ꓠꓬꓲ ꓟꓲ ꓪꓴ-ꓢ ꓐꓯ ꓘꓶ ꓠ ꓠꓹ ꓠꓹ ꓟ ꓬꓲ ꓔꓯ ꓫꓱꓸ ꓖꓶ ꓠꓹ ꓟ ꓪꓽ ꓘꓴ ꓶꓻ ꓓꓰꓽ ꓦ ꓡꓱ ꓢꓴ ꓐꓴ ꓕꓲ ꓠꓲꓹ ꓕꓲ ꓪꓺꓼ ꓙꓲ-ꓢꓴ ꓗꓳ ꓓꓱꓽ ꓐꓴ ꓧꓳꓹ ꓡꓯꓽ ꓘꓳ ꓟ ꓪꓽ ꓡꓯꓽ ꓘꓳ ꓟ ꓬꓲ ꓖꓳ ꓡꓱ ꓬꓰ ꓢꓲ ꓠꓬꓲ ꓕꓲ ꓣꓳ ꓛꓳꓽ ꓕꓲ ꓣꓳ ꓒꓵꓽ ꓡꓯꓽ ꓘꓳ ꓢꓲ ꓢꓲ ꓡꓰ ꓐꓰ ꓪꓴ-ꓢ ꓔꓯ ꓫꓱꓸ ꓖꓶ ꓠꓹ ꓟ ꓕꓱ ꓡꓱ ꓜꓲꓼ ꓛꓲ ꓡ ꓠꓬꓲ ꓕꓱ ꓟ ꓠꓬ ꓪꓴ-ꓢ ꓗꓪ ꓐꓰ ꓥ ꓡꓳ꓿ ꓖꓳ ꓡꓱ ꓠꓬꓲ ꓪꓴ-ꓢ ꓔꓯ ꓣꓱꓽ ꓛꓰ ꓓꓽ ꓟ ꓔꓯ ꓫꓸ ꓟꓳ꓿ ꓠꓬꓲ ꓟꓲ ꓜꓲꓼ ꓛꓲ ꓡ ꓢꓴ ꓮ ꓡꓲ ꓕꓲ ꓣꓳ ꓠꓯꓸꓼ ꓗꓪ ꓥ ꓟꓲ ꓪꓴ-ꓢ ꓬꓲ ꓦ ꓡꓰ ꓟꓲꓽ ꓣꓱꓻ ꓡ ꓢꓲ ꓠꓬꓲ ꓪꓴ-ꓢ ꓐꓯ ꓘꓶ ꓕꓱ ꓗꓪ ꓡꓻ ꓟ ꓮꓽ ꓔꓳ ꓬꓲ ꓖꓳꓽ ꓟꓽ ꓗꓷ ꓡꓰ ꓠꓹ ꓟ ꓣꓳ ꓧꓪꓸ ꓛꓲꓽ ꓢꓲ ꓠꓬꓲ ꓘꓳ ꓣꓴ ꓓꓴ ꓬꓰ ꓡꓯ꓿ ꓠꓬꓲ ꓟꓲ ꓙꓻ ꓡꓯꓽ ꓘꓳ ꓠꓲꓹ ꓫꓵˍ ꓟ ꓠꓬ ꓒꓴ ꓤ ꓫꓵ ꓤ ꓚꓱꓹ ꓔꓯ ꓟꓳꓸ ꓥ ꓪ꓾ ꓒꓴ ꓮ ꓡꓲ ꓧꓪ ꓠꓯꓹ ꓟ ꓔꓯ ꓟꓳꓸ ꓙꓻ ꓡꓯꓽ ꓘꓳ ꓙꓰ ꓓꓴ ꓥ ꓪ꓿ 1 ꓕꓲ-ꓟꓳ-ꓕꓲ-ꓪꓴ ꓕꓳ 6 ꓕꓱ 7 ꓝꓲꓸ ꓗꓪ ꓐꓰ 10 ꓝꓲꓸ ꓗꓪ ꓛꓲ ꓮ ꓡꓲꓳ ꓐꓯ ꓠꓬ ꓟꓲ ꓠꓯ ꓗꓪ ꓣꓳ ꓮꓸ ꓫꓵ ꓟꓽ ꓔꓯꓹ ꓓꓵꓽ ꓡ꓿ ꓝꓮꓲ ꓣꓳ ꓠꓬ ꓮꓸ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓠꓬꓲ ꓜꓽ ꓓꓴˍ ꓐꓰ ꓖꓪꓽ ꓓꓴ ꓙꓳˍ ꓠꓬ ꓠꓲꓹ ꓘꓪ ꓫꓵ ꓛꓬ ꓥꓳ꓿ ꓞꓳ ꓐꓳ ꓬꓰ ꓠꓲꓹ ꓫꓵ ꓢꓴ ꓠꓽ ꓫꓵꓽ ꓠꓬꓲˍ ꓟ ꓗꓪ ꓫꓵꓽ ꓠꓬꓲˍ ꓟ ꓐꓰ ꓪ ꓗꓪ ꓞꓰꓻ ꓓꓵꓽ ꓡꓰ ꓢꓲ ꓞꓳ ꓤ ꓔꓯ ꓛꓳ ꓛꓰꓹ ꓡꓰ ꓝꓲˍ ꓟ ꓐꓰ ꓟꓶꓽ ꓡꓰ ꓝꓲ ꓐ ꓡ ꓡꓳ ꓫꓵꓽ ꓙꓲˍ ꓟ ꓐꓰ ꓠꓻ ꓡꓰ ꓝꓲ ꓓꓴ ꓦꓯꓸ ꓠꓲꓹ ꓙꓲˍ ꓟ ꓮꓽ ꓟꓬꓹ ꓫꓵꓽ ꓗꓪ ꓞꓰꓻ ꓓꓵꓽ ꓡꓰˍ ꓡꓳ꓿ ꓮ ꓡꓲꓳ ꓐꓯ ꓠꓬ ꓒꓴ ꓔꓯ ꓠꓲꓹ ꓦꓯꓸˍ ꓟ ꓠꓬ ꓥꓶˍ ꓟ ꓕꓲ ꓦꓬꓼ ꓫꓵꓽ ꓡꓳ ꓟ ꓬꓲ ꓚꓰ ꓥ ꓡꓳ꓿ ꓕꓲ ꓐꓱ ꓠꓽ ꓒꓴ ꓔꓯ ꓠꓲꓹ ꓦꓯꓸ ꓠꓬꓲ ꓙꓲꓻ ꓚꓱꓹ ꓗꓪ ꓐꓰ ꓧꓹ ꓙꓰ ꓢꓲ ꓠꓲꓹ ꓟ ꓫꓸ ꓓꓴ ꓮꓽ ꓟꓬꓹ ꓫꓵꓽ ꓡꓰ ꓚꓲꓸ ꓛꓬ ꓔꓯ ꓗꓸ ꓙ ꓙꓰꓳ꓿ ꓠꓬꓲꓸ ꓟꓲ ꓒꓴ ꓥ ꓟꓲ ꓟꓽ ꓙꓳ ꓟꓽ ꓓ ꓟ ꓟꓸ ꓟꓲ ꓕꓲ ꓟ ꓥ꓿ ꓒꓴ ꓟꓽ ꓣꓱꓽ ꓣꓱꓽ ꓠꓬ ꓕꓲ ꓑꓹ ꓤ ꓥ ꓟꓲ ꓔꓬ ꓟꓽ ꓠ ꓞꓳ ꓤ ꓠꓽ ꓠꓲ ꓗꓳ ꓐꓽ ꓕꓲ ꓕꓳ ꓖꓰ ꓡꓰ ꓒꓴ ꓔꓲ ꓮꓸ ꓙꓬ ꓕꓲ ꓗꓶꓸ ꓓꓳ ꓡꓰ ꓒꓴ ꓔꓲ ꓛꓲ ꓒꓯꓹ ꓕꓲ ꓟ ꓙꓳˍ ꓡꓰ ꓛꓲ ꓠꓲ ꓡꓰ ꓠꓲ ꓒꓴ ꓔꓲ ꓪꓴꓽ ꓢꓲ ꓠꓲ ꓛꓲ ꓔꓽ ꓡꓰ ꓔꓽ ꓛꓲ ꓮꓽ ꓠꓱ ꓟꓽ ꓠꓱ ꓦꓬꓼ ꓠꓬꓲˍ ꓡꓰ ꓐꓰ ꓣꓳ ꓟꓽ ꓗꓹ꓿ ꓠꓬꓲꓸ ꓟꓲ ꓣꓳ ꓦꓬꓼ ꓠꓬꓲ ꓗꓪ ꓠꓬ ꓒꓴ ꓠꓬ ꓮꓸ ꓓꓲꓽ ꓣꓳ ꓚꓲˍ ꓟ ꓥ ꓢꓲ ꓮꓽ ꓙꓵ ꓟ ꓕꓲ ꓦꓯꓻ ꓟ ꓬꓲ ꓚꓰ ꓥ ꓙꓳ꓿ ꓙꓲˍ ꓟ ꓖꓶ ꓕꓲ ꓦꓯꓻ ꓟ ꓬꓲ ꓚꓰ ꓥꓳ꓿ ꓙꓵꓻ ꓔꓯ ꓛꓱꓽˍ ꓐꓯ ꓖꓶ ꓕꓲ ꓦꓯꓻ ꓥꓳ꓿ ꓥꓶˍ ꓟ ꓔꓯ ꓛꓱꓽˍ ꓐꓯ ꓖꓶ ꓕꓲ ꓦꓯꓻ ꓔꓲ ꓥ꓿ ꓮꓽ ꓙꓵ ꓡꓱꓸ ꓠꓬ ꓐꓲ ꓜꓲꓼ ꓔ ꓟ ꓒꓴ ꓕꓲ ꓫꓵꓽ ꓥ ꓐꓷ꓿ ꓒꓴ ꓬꓲ ꓗꓳ ꓓꓱꓽ ꓠꓬ ꓙꓲˍ ꓡꓳ ꓟꓽ ꓥ꓾ ꓟꓽ ꓙꓲˍ ꓟ ꓟꓲ ꓟꓽ ꓥ꓿ ꓮꓽ ꓙꓵ ꓡꓱꓸ ꓠꓬ ꓬꓲ ꓣꓱꓽ ꓢꓴ ꓟ ꓠꓬ ꓕꓲ ꓛꓬ ꓔꓬ ꓓꓴ ꓟ ꓥ ꓪ꓿ ꓒꓴ ꓠꓬ ꓮꓸ ꓫꓵˍ ꓟꓲ ꓝꓴꓲ ꓟꓽ ꓙꓳˍ꓿ ꓖꓳ ꓡꓱ ꓥ ꓟꓲ ꓣꓱꓽ ꓢꓴ ꓕꓱ ꓟ ꓠꓲ ꓛꓬ ꓐꓷ꓿ ꓖꓳ ꓡꓱ ꓥ ꓪ ꓑꓶꓸ ꓓꓴ ꓠꓬꓲꓸ ꓟꓲ ꓒꓴ ꓧꓪ ꓚꓱꓹ ꓮ ꓡꓲ ꓐꓰ ꓢꓲ ꓬꓰ ꓢꓲ ꓠꓬꓲ ꓪꓴ-ꓢ ꓠꓲꓹ ꓒꓴˍ ꓟ ꓒꓴ ꓧꓪ ꓚꓱꓹ ꓗꓪ ꓓꓵꓽ ꓙꓰ ꓠ ꓔ ꓟ ꓔꓯ ꓟꓳꓸ ꓙ ꓡꓯꓽ ꓘꓳ ꓙꓰˍ ꓕꓯ ꓬꓲ ꓚꓰꓹ ꓪꓴꓸ ꓕꓳ 14 ꓕꓱ 17 ꓝꓲ꓿ ꓮ-ꓐꓶ-ꓡ ꓡꓰ ꓘꓶꓻ-ꓓꓳ-ꓡ-ꓟꓷ ꓐꓰ ꓬꓲ ꓪꓽ ꓪˍ ꓟ ꓪ ꓔꓲ ꓐꓴ ꓔꓯ ꓧꓪꓸ ꓡꓰ ꓢꓲ ꓬꓲꓼ ꓡ ꓕꓯ ꓢꓳ-ꓓꓳ-ꓟ ꓪ ꓔꓲ ꓠꓬ ꓫ-ꓣꓱ ꓡꓳ ꓗꓪ ꓬꓲ ꓔꓯ ཚꓴ ꓡ ꓡꓳ꓿ ꓫ-ꓣꓱ ꓡꓳ ꓖꓳ ꓔꓯ ꓪ ꓔꓲ ꓡꓳ ꓖꓳ ꓟꓬꓱ ꓔ ꓢꓰꓽ ꓡꓳ꓿ ꓟꓳꓻ ꓡꓳ ꓬꓰˍ ꓟ ꓪꓴ-ꓢ ꓔꓲ ꓒ ꓢ-ꓡꓱ ꓪ ꓔꓲ ꓟꓶꓽ ꓚꓵ ꓫꓵ ꓔꓶˍ ꓟꓲ ꓑ ꓑ ꓐꓰ ꓛꓱꓼ ꓡꓱꓼ ꓙꓵꓻ ꓔꓯꓹ ꓔ ꓢꓲ ꓮ-ꓐꓶ-ꓡ ꓔꓯ ꓶꓼ ꓥꓳꓽ ꓙꓱꓽ ꓖꓶ ꓢꓲ ꓠꓬꓲ ꓟꓴꓽ ꓗꓪ ꓟꓲ ꓠꓯ ꓚꓰꓼ ꓢꓴ ꓟꓳꓻ ꓡꓳ ꓬꓰˍ ꓟ ꓪꓴ-ꓢ ꓡꓰ ꓮ-ꓐ-ꓡ-ꓦ ꓔꓯ ꓶꓼ ꓙꓳ ꓫꓱꓹ ꓙꓳ ꓝꓲ ꓠꓴ ꓔꓯ ꓛꓴꓽ ꓙꓳ ꓢꓴ ꓔꓯ ꓠꓴ ꓡꓯꓼ ꓒꓯꓹ ꓗꓪ ꓡꓯꓼ ꓙꓱ ꓖꓶ ꓢꓴ ꓟꓳꓻ ꓡꓳ ꓬꓰˍ ꓟ ꓪꓴ-ꓢ ꓔꓯ ꓫꓱꓸ ꓖꓶ ꓓꓻˍ ꓡꓳ꓿ ꓖꓳ ꓡꓱ ꓠꓬ ꓮ-ꓐ-ꓡ-ꓦ ꓡꓰ ꓙꓳˍ ꓟ ꓮꓽ ꓙꓵ ꓗꓪ ꓐꓰ ꓞꓲ ꓐꓱ ꓕꓲ ꓐꓱ ꓬꓲ ꓔꓯ ꓖꓶˍ ꓡꓳ꓿ ꓢꓳ-ꓓꓳ-ꓟ ꓪ ꓔꓲ ꓡꓰ ꓮ-ꓐꓶ-ꓡ ꓔꓯ ꓥꓪ ꓑ ꓫꓬꓼ ꓐꓴ ꓠꓬ ꓥꓪ ꓔꓯ ꓡꓲꓸ ꓖꓶ ꓡꓯ ꓖꓴꓽ ꓙꓴꓽ ꓠꓽ ꓔꓯꓹ ꓙꓰ ꓛꓵˍ ꓡꓳ ꓐꓯ ꓖꓶˍ ꓡꓳ꓿ ꓖꓳ ꓡꓱ ꓥ ꓟꓲ ꓮ-ꓐ-ꓡ ꓡꓰ ꓢꓳ-ꓓꓳ-ꓟ ꓪ ꓔꓲ ꓔꓯ ꓥꓪ ꓠꓬ ꓡꓯꓼ ꓒꓯꓹ ꓛꓱꓸ ꓢꓲ ꓟꓴꓽ ꓗꓪ ꓟꓲ ꓠꓯ ꓚꓰꓼ ꓢꓴ ꓟꓳꓻ ꓡꓳ ꓬꓰˍ ꓟ ꓪꓴ-ꓢ ꓔꓯ ꓪꓵꓼ ꓙꓱꓽ ꓗꓷꓳ꓿ ꓠꓴ ꓡꓰ ꓥꓪ ꓠꓬ ꓮ-ꓐ-ꓡ ꓔꓯ ꓐꓳ ꓡ ꓝꓲꓳ ꓐꓯ ꓡ ꓟ ꓔꓯ ꓗꓳꓸ ꓚꓱꓹ ꓠꓬꓲ ꓛꓲ ꓤ ꓕꓲ ꓚꓱꓹˍ ꓟꓲ ꓛꓲ ꓠꓲ ꓦꓲ ꓚ ꓕꓲ ꓚꓬꓸˍ ꓟꓲ ꓠꓴ ꓶꓼ ꓠꓬ ꓮꓸ ꓫꓵ ꓥ ꓟꓲ ꓥꓪ ꓟꓽ ꓘꓳ ꓣꓳ꓿ ꓥꓪ ꓡ ꓞꓳ ꓐꓴ ꓡꓰ ꓜꓽ ꓗꓷ ꓟ ꓐꓰ ꓥꓪ ꓐꓰ ꓕꓲ ꓛꓳ ꓙꓲ-ꓢꓴ ꓐꓴ ꓡꓰ ꓣꓱꓽ ꓗꓷ ꓟ ꓟꓽ ꓥ ꓠꓬ ꓥꓪ ꓮꓸ ꓫꓵˍ ꓟꓲ ꓟꓽ ꓘꓳ ꓣꓳ꓿ ꓮ-ꓐ-ꓡ-ꓦ ꓞꓳ ꓐꓳ ꓓꓽ ꓟ ꓥꓳ꓿ ꓟꓲ ꓠꓯ ꓕꓱ ꓟ ꓠꓯꓸꓼ ꓗꓪ ꓠꓬ ꓮ-ꓐ-ꓡ-ꓦ ꓠꓬ ꓪꓴ-ꓢ ꓔꓯ ꓙꓳ ꓒꓵꓽ ꓢꓴ ꓥ꓿ ꓖꓳ ꓡꓱ ꓥ ꓟꓲ ꓞꓳ ꓐꓳ ꓓꓽ ꓟ ꓗꓷ ꓡꓰ ꓟ ꓦꓬꓼ ꓠꓬꓲ ꓠꓯꓸꓼ ꓗꓪ ꓢꓳ-ꓓꓳ-ꓟ ꓐꓰ ꓳ-ꓟꓷ-ꓡ ꓡꓳ ꓒꓱ ꓑ ꓕꓲ ꓗꓪ ꓠꓬ ꓡꓳ-ꓔꓶ ꓐꓴ ꓔꓬ ꓥ꓿ ꓬꓲ ꓜꓽ ꓓꓴ ꓡꓳ-ꓔꓶ ꓕꓱ ꓡꓱ ꓔꓬ ꓥꓳ ꓙꓳ꓿ ꓕꓲ ꓧꓪꓹ ꓙꓳˍ ꓠꓬ ꓕꓱ ꓗꓪ ꓘꓶꓻ-ꓓꓳ-ꓡ-ꓟꓷ ꓐꓰ ꓬꓲ ꓔꓯ ꓪꓽˍ ꓟ ꓪ ꓔꓲ ꓐꓴ ꓡꓰ ꓠꓲꓹ ꓞ ꓖꓰ ꓢꓲ ꓠꓲ ꓢꓳ-ꓓꓳ-ꓟ ꓡꓳ ꓒꓱ ꓗꓪ ꓚꓳ ꓬꓲ ꓢꓲ ꓠꓲ ꓫꓬꓹ ꓫꓬꓹ ꓞꓳ ꓤ ꓙꓲ ꓖ ꓟꓲ ꓡꓳꓽ ꓔꓯꓹ ꓙꓰꓳ ꓙꓳ꓾ ꓖꓼ ꓔꓯꓹ ꓙꓰ ꓖꓴ ꓪ ꓙꓳ꓿ ꓞꓳ ꓤ ꓖꓼ ꓟ ꓠꓬ ꓞꓳ ꓟꓳꓼ ꓞꓳ ꓟꓳꓼ ꓔꓯ ꓠꓬ ꓕꓲ ꓘꓶꓸ ꓟꓽ ꓠꓵ꓿ ꓖꓳ ꓡꓱ ꓖ ꓟꓲ ꓟꓲꓽ ꓬꓲꓻ ꓘꓴꓽ ꓢꓴ ꓤ ꓡꓯꓸ ꓟꓶ ꓡꓯꓸ ꓐꓴ ꓜꓴ ꓟ ꓔꓯ ꓓꓰꓹ ꓡꓰ ꓧꓳꓽ ꓔꓯꓹ ꓖꓰ ꓢꓲ ꓠꓲ ꓚꓳ ꓑꓸ ꓠꓵꓹ ꓠꓹ ꓟ ꓐꓱ ꓕꓱ ꓡꓱ ꓬꓲ ꓫꓵꓽ ꓦꓬꓼ ꓠꓬꓲ ꓥ꓿ ꓒꓴ ꓤ ꓫꓵꓻ ꓤ ꓮꓸ ꓫꓵ ꓮ-ꓐ-ꓡ-ꓦ ꓔꓯ ꓑ ꓙꓽˍ ꓟ ꓠꓽ ꓠꓲ ꓠꓴ ꓤ ꓓꓴ ꓡꓳꓽ ꓔꓶ ꓥ ꓟꓲ ꓢꓳ-ꓓꓳ-ꓟ ꓡꓳ ꓒꓱ ꓗꓪ ꓐꓰ ꓛꓴꓽ ꓙꓳ ꓢꓴ ꓡꓰ ꓡꓳꓽ ꓔꓯꓹ ꓖꓴ ꓪ꓾ ꓮꓽ ꓙꓵ ꓙꓱꓽ ꓤ ꓟ ꓤ ꓖꓶ ꓮꓽ ꓙꓵ ꓦꓴ ꓔꓯꓹ ꓖꓴ ꓪ ꓐꓰ ꓓꓳꓽ ꓙꓳ ꓛꓲ ꓡ ꓕꓯ ꓮ-ꓐ-ꓡ-ꓦ ꓬꓲ ꓟꓯꓼ ꓢ ꓦ ꓕꓲ ꓞꓲ ꓦꓲ ꓣꓳ ꓧꓳꓽ ꓔ ꓢꓲ ꓠꓬꓲ ꓖꓼ ꓙꓰ ꓕꓯ ꓖꓼ ꓟꓶ ꓡꓰꓳ꓿ ꓖꓼ ꓟꓶ ꓡꓰ ꓕꓯ ꓠꓬ ꓮꓽ ꓙꓵ ꓫꓬꓹ ꓫꓬ ꓢꓳ-ꓓꓳ-ꓟ ꓡ ꓞꓳ ꓮꓽ ꓙꓵ ꓥ ꓟꓲ ꓡꓲ ꓔꓯꓹ ꓡꓺꓳ꓿ ꓧꓳꓽ ꓔꓯꓹ ꓡꓺꓳ꓿ ꓖꓳ ꓕꓯ ꓢꓳ-ꓓꓳ-ꓟ ꓪ ꓔꓲ ꓥ ꓟꓲ ꓙ ꓖꓴ ꓞꓲ ꓡꓺꓳ꓿ ꓮ-ꓐ-ꓡ-ꓦ ꓠꓴ ꓔꓯ ꓫꓸ ꓟꓴ ꓞꓳ ꓤ ꓟ ꓥꓪ ꓥꓪ ꓑ ꓫꓬꓼ ꓟ ꓔꓲ ꓠꓯ ꓥꓪ ꓔꓯ ꓔꓲ ꓡꓲ ꓡꓯꓼ ꓢꓲ ꓐꓱ ꓬꓰ ꓠꓯ ꓥ ꓑ ꓫꓬꓼ ꓟ ꓠꓯ ꓡꓲ ꓡꓯ ꓳ ꓡꓱ ꓖꓶ ꓠꓲ ꓒꓵꓽ ꓶ ꓮꓽ ꓙꓵ ꓟ ꓖꓴ ꓙꓴ ꓖꓴ ꓟꓲ ꓮꓽ ꓙꓵ ꓠꓯ ꓠꓴ ꓮ ꓡꓲ ꓠꓵ ꓡꓰ ꓔꓯꓹ ꓮꓽ ꓗ ꓙꓰ ꓕꓲ ꓖꓼ ꓥꓳ꓿ ꓠꓴ ꓖꓶ ꓠꓲ ꓢꓯꓼ ꓟ ꓘꓶꓽ ꓗꓪ ꓩꓴ ꓢꓲ ꓠꓲ ꓟꓯꓼ ꓓꓶꓽ ꓡꓯꓽ ꓘꓳ ꓢꓲ ꓠꓲ ꓥꓪ ꓑ ꓫꓬꓼ ꓔꓯ ꓦꓴ ꓔꓯꓹ ꓬꓲꓼ ꓡ ꓐꓷˍ ꓠꓲ ꓐꓯ ꓓꓴ ꓟ ꓕꓱ ꓡꓱ ꓐꓯ ꓐꓷˍ꓿ ꓖꓳ ꓕꓯ ꓮ-ꓐ-ꓡ-ꓦ ꓠꓲ ꓐꓯ ꓖꓶˍ ꓟ ꓠꓬ ꓟꓽ ꓥ꓿ ꓠꓴ ꓑ ꓫꓬꓼ ꓗꓪ ꓚꓳ ꓛꓲ ꓤ ꓕꓲ ꓚꓱꓹ ꓖꓶ ꓟꓽ ꓠꓵ꓿ ꓛꓲ ꓠꓲꓹ ꓦꓲ ꓚ ꓞꓳ ꓓꓴ ꓕꓲ ꓚ ꓖꓶ ꓥ ꓠꓴ ꓟꓽ ꓠꓵ꓿ ꓖꓳ ꓡꓱ ꓖꓶ ꓟꓯꓼ ꓓꓶꓽ ꓡꓯꓽ ꓘꓳˍ ꓕꓯ ꓜꓽ ꓗꓷ ꓟ ꓥ ꓟꓯꓼ ꓤ ꓐꓴ ꓡꓰ ꓜꓽ ꓗꓷ ꓟ ꓠꓬ ꓮ ꓡꓲ ꓬꓰ ꓟꓽ ꓠꓺꓳ꓿ ꓖꓳ ꓡꓱ ꓥ ꓟꓲ ꓠꓬꓲꓸ ꓟꓲ ꓠꓴ ꓡꓰ ꓠꓴ ꓑ ꓫꓬꓼ ꓐꓴ ꓗꓪ ꓚꓳ ꓠꓴ ꓢꓲ ꓤ ꓐꓴ ꓗꓪ ꓚꓳ ꓕꓲ ꓫꓵꓻ ꓡꓰ ꓥꓪ ꓠꓴ ꓟꓽ ꓠꓵ꓿ ꓮ ꓡꓲ ꓐꓯ ꓠꓬ ꓢ ꓖꓪ ꓦ ꓐꓯ ꓠ ꓐꓯ ꓟꓽ ꓠ ꓞꓳ ꓐꓳ ꓗ ꓡ ꓕꓽ ꓦꓲ ꓮ-ꓐ-ꓡ-ꓦ ꓠꓽ ꓥꓪ ꓑ ꓫꓬꓼ ꓐꓴ ꓗꓪ ꓚꓳ ꓛꓳꓽ ꓙꓳ ꓢꓴ ꓗꓪ ꓚꓳ ꓡꓳꓽ ꓔꓯꓹ ꓡ ꓟ ꓖꓴꓽ ꓙꓴꓽ ꓠꓲꓹ ꓫꓵˍ ꓟ ꓣꓴ ꓮꓽ ꓓꓯꓹ ꓢꓲ ꓠꓬꓲ ꓬꓲ ꓠꓽ ꓜꓳꓸ ꓞꓳ ꓐꓳ ꓗ ꓣꓱ ꓫꓵꓽ ꓥ ꓐꓯ ꓡ ꓟ ꓐꓯ ꓡ ꓡꓰ ꓟꓽ ꓢꓷꓸ ꓠꓬꓲ ꓕꓲ ꓫꓵꓻ ꓡꓰ ꓥ ꓟꓽ ꓠꓴ ꓮꓽ ꓙꓵ ꓞꓳ ꓤ ꓖꓶ ꓡꓲ ꓬꓰ ꓛꓲ ꓖꓴꓽ ꓙꓴꓽ ꓖꓴꓽ ꓟꓲ ꓙꓱꓽ ꓤ ꓟ ꓤ ꓒꓵꓽ ꓶ ꓐꓯˍ ꓟ ꓠꓬ ꓠꓱ ꓦꓬꓼ ꓠꓬꓲ ꓗꓪ ꓠꓬ ꓙꓱꓽ ꓤ ꓟ ꓤ ꓟꓬꓽ ꓠꓬꓲ ꓥꓳ꓿ ꓮꓸ ꓟꓴꓽ ꓮ ꓣꓳ ꓮꓸ ꓠꓬꓲꓽ ꓮꓸ ꓛꓵꓽ ꓮꓽ ꓙꓵ ꓟ ꓠꓬ ꓒꓴ ꓤ ꓫꓵ ꓤ ꓐꓯˍ ꓟ ꓡꓰ ꓐꓰ ꓐꓳ ꓶ ꓟ ꓪꓴꓸ ꓫꓵꓽ ꓔꓯ ꓥ ꓪ꓿ ꓖꓳ ꓡꓱ ꓥ ꓕꓯ ꓪꓴꓸ ꓫꓵꓽ ꓮꓽ ꓙꓵ ꓡꓲ ꓩꓴ ꓖꓳ ꓡꓱ ꓥ ꓟꓲ ꓖꓳ ꓟ ꓢꓳ-ꓓꓳ-ꓟ ꓪ ꓔꓲ ꓪꓴꓸ ꓡꓰ ꓞꓲ ꓡ ꓟ ꓐꓰ ꓕꓲ ꓡꓰ ꓢ-ꓡꓱ ꓪ ꓔꓲ ꓟꓶꓽ ꓛꓲ ꓫꓵ ꓔꓶ ꓐꓯˍ ꓟ ꓕꓲ ꓟ ꓥ ꓟꓲ ꓬꓲ ꓖꓳ ꓡꓱ ꓞꓲ ꓡ ꓥ ꓙꓳ ꓮ-ꓐ-ꓡ-ꓦ ꓔꓯ ꓐꓯˍ ꓥ꓿ ꓖꓳ ꓡꓱ ꓞꓲ ꓡ ꓕꓯ ꓕꓲ ꓟ ꓠꓽ 14 ꓕꓱ 12 ꓝꓲꓸ ꓗꓪ ꓐꓯˍ ꓟꓴ ꓡꓳꓹ ꓬꓰˍ ꓟ ꓪꓴ-ꓢ ꓔꓲ ꓒ ꓢ-ꓡꓱ ꓪ ꓔꓲ ꓟꓶꓽ ꓚꓲ ꓫꓵ ꓔꓶ ꓑ ꓑ ꓐꓰ ꓛꓱꓼ ꓡꓱꓼ ꓙꓵꓹ ꓔꓯꓹ ꓔ ꓢꓲ ꓮ-ꓐ-ꓡ-ꓦ ꓔꓯ ꓞꓲ ꓡ ꓥ ꓙꓳ꓿ ꓪꓴꓸ ꓟ ꓠꓽ ꓓꓵꓽ ꓙꓽ ꓟꓶ ꓓꓴ ꓕꓲ ꓟ ꓥ꓿ ꓢ-ꓡꓱ ꓐꓯˍ ꓟ ꓠꓬ ꓙꓱ-ꓣꓴ-ꓢ-ꓡꓱ ꓕꓲ ꓟꓵꓽ ꓗꓪ ꓔꓬ ꓢꓴ ꓥꓳ꓿ ꓪꓴꓸ ꓟ ꓠꓬ ꓪ ꓔꓲ ꓡꓰ ꓬꓲ ꓥꓳ꓿ ꓔꓲ ꓒ ꓡꓰ ꓠꓲ ꓪꓴ-ꓢ ꓬꓲ ꓔꓲ ꓒ ꓖꓶ ꓬꓲ ꓥꓳ꓿ ꓢ-ꓡꓱ ꓪ ꓔꓲ ꓟꓶꓽ ꓚꓲ ꓫꓵ ꓔꓶ ꓕꓱ ꓟ ꓠꓬ ꓫꓵꓻ ꓦꓬꓼ ꓠꓬꓲ ꓖꓶ ꓟꓽ ꓙꓳ꓾ ꓓꓳ ꓡ ꓦꓬꓼ ꓠꓬꓲ ꓖꓶ ꓟꓽ ꓙꓳ꓿ ꓮ ꓡꓲ ꓡꓰ ꓐꓯ ꓟꓽ ꓠꓳꓸ ꓫꓵꓽ ꓕꓲ ꓫꓵꓽ ꓟ ꓪꓴꓸ ꓗꓪ ꓝꓶꓸ ꓔꓬ ꓡꓰ ꓔꓬ ꓐꓷ ꓙꓳ꓿ ꓖꓳ ꓟ ꓠꓬ ꓮ-ꓐ-ꓡ ꓔꓯ ꓞꓲ ꓡ ꓙꓳ꓿ ꓮ-ꓐ-ꓡ ꓠꓲ ꓟꓶ ꓪꓴ-ꓢ ꓬꓲ ꓔꓲ ꓒ ꓔꓯ ꓬꓲ ꓠꓲ ꓟꓶˍ ꓟ ꓒꓵꓽ ꓶ ꓗꓪ ꓐꓰ ꓮꓽ ꓡ ꓬꓲ ꓠꓲ ꓟꓶˍ ꓟ ꓒꓵꓽ ꓶ ꓐꓯˍ ꓟ ꓠꓬ ꓙꓳ ꓛꓳꓽ ꓙꓳ ꓢꓴ ꓔꓯ ꓓꓶꓽ ꓡꓯꓽ ꓘꓳ ꓢꓲ ꓠꓲ ꓥ꓾ ꓓꓶꓽ ꓡꓯꓽ ꓘꓳ ꓢꓲ ꓠꓲ ꓦꓴ ꓟꓶˍ ꓟ ꓒꓵꓽ ꓶ ꓔꓲ ꓐꓯ ꓐꓷˍ ꓥꓳ꓿ ꓮꓽ ꓢꓳ ꓑꓸ ꓢꓳ-ꓓꓳ ꓟ ꓗꓪ ꓟ ꓑ ꓫꓬꓼ ꓐꓴ ꓒꓵꓽ ꓶˍ ꓟꓽ ꓠꓵ ꓐꓯˍ ꓥꓳ ꓢꓯ꓿ ꓖꓳ ꓡꓱ ꓠꓬꓲ ꓖꓪ ꓛꓳꓽ ꓙꓳ ꓢꓴ ꓡꓯꓼ ꓒꓯꓹ ꓗꓪ ꓐꓰ ꓦꓴ ꓟꓶˍ ꓟ ꓒꓵꓽ ꓶ ꓞꓲ ꓐꓱ ꓕꓲ ꓐꓱ ꓟ ꓟꓶꓽ ꓚꓵ ꓫꓵ ꓔꓶ ꓔꓯ ꓖꓶˍ ꓥ ꓙꓳ꓿ ꓟꓶꓽ ꓚꓵ ꓫꓵ ꓔꓶ ꓠꓲ ꓥ ꓟꓲ ꓮ-ꓐ-ꓡ-ꓦ ꓔꓯ ꓶꓼ ꓥꓳꓽ ꓙꓱꓽ ꓖꓶ ꓢꓲ ꓠꓬꓲ ꓶꓼ ꓤ ꓫꓱꓹ ꓤ ꓟꓶ ꓠꓹ ꓟ ꓐꓱ ꓟꓶꓽ ꓚꓵ ꓫꓵ ꓔꓶ ꓠꓲ ꓮ-ꓐ-ꓡ-ꓦ ꓔꓯ ꓶꓼ ꓥꓳꓽ ꓓꓽ ꓟ ꓙꓱꓽ ꓖꓶˍ ꓡꓳ ꓐꓰ ꓢꓲꓽ ꓫꓬ ꓕꓳ ꓗꓪ ꓐꓰ ꓢꓷ ꓪ ꓓꓻ ꓡꓳ꓿ 19 ꓝꓲꓸ ꓗꓪ ꓮ-ꓐ-ꓡ-ꓦ ꓔꓯ ꓶꓼ ꓥꓳꓽ ꓙꓱꓽ ꓖꓶ ꓢꓲ ꓠꓬꓲ ꓟꓴꓽ ꓗꓪ ꓟꓲ ꓠꓯ ꓚꓰꓼ ꓢꓴ ꓟꓳꓻ ꓡꓳꓹ ꓬꓰˍ ꓟ ꓪꓴ-ꓢ ꓡꓰ ꓮ-ꓐ-ꓡ-ꓦ ꓔꓯ ꓶꓼ ꓙꓳ ꓫꓱꓹ ꓙꓳ ꓝꓲ ꓐꓰ ꓐꓯ ꓖꓶˍ ꓥ ꓙꓳ꓿ ꓕꓱ ꓟ ꓠꓬ ꓔꓲ ꓒ ꓓꓽ ꓟ ꓠꓲ ꓙꓱꓽ ꓔ ꓟ ꓐꓯ ꓘꓶꓽ ꓕꓲ ꓟ ꓥ꓿ ꓙꓲˍ ꓟ ꓶꓼ ꓘꓶꓽ ꓖꓶ ꓡ ꓟ ꓐꓯ ꓘꓶꓽ ꓕꓱ ꓡꓱ ꓔ ꓐꓷ ꓐꓰ ꓢꓷ ꓪ ꓓꓻ ꓥ꓿ ꓠꓬꓲ ꓟꓲꓽ ꓣꓳ ꓘꓴ ꓜꓲ ꓞꓳ ꓦꓬꓼ ꓠꓬꓲ ꓗꓪ ꓥ ꓟꓲ ꓕꓱ ꓡꓱ ꓔꓲ ꓥ ꓪ꓿ ꓠꓬꓲꓸ ꓟꓲꓽ ꓟꓲ ꓠꓯ ꓕꓱ ꓟ ꓠꓯꓸꓼ ꓗꓪ ꓒꓴ ꓙꓳ ꓫꓵꓻ ꓙꓳ ꓡ ꓠꓹ ꓟ ꓐꓱ ꓐꓳ ꓡ ꓠꓹ ꓟ ꓐꓱ ꓠꓽ ꓠꓲ ꓮ-ꓐ-ꓡ-ꓦ ꓠꓬ ꓞꓲ ꓐꓱ ꓕꓲ ꓐꓱ ꓟ ꓟꓶꓽ ꓚꓵ ꓫꓵ ꓔꓶ ꓔꓯ ꓡꓯꓼ ꓙꓱˍ꓿ ꓟꓶꓽ ꓚꓵ ꓫꓵ ꓔꓶ ꓠꓬ ꓮ-ꓐ-ꓡ-ꓦ ꓔꓯ ꓶꓼ ꓥꓳꓽ ꓙꓱꓽ ꓖꓶˍ ꓕꓱ ꓡꓱ ꓔꓳꓸ ꓫꓬꓹ ꓐꓷ꓿ ꓖꓳ ꓕꓯ ꓠꓬ ꓪꓴ-ꓢ ꓗꓪ ꓐꓰ ꓮ-ꓐ-ꓡ-ꓦ ꓔꓯ ꓙꓳ ꓒ ꓓꓻ ꓒ ꓮꓽ ꓙꓵ ꓕꓯ ꓢꓲ ꓗꓪ ꓐꓳˍ ꓟ ꓞꓳ ꓐꓳ ꓓꓽ ꓟ ꓒꓬꓱꓼ ꓡ ꓝꓲ ꓐꓰ ꓕꓲ ꓗꓪ ꓢꓲꓽ ꓫꓬ ꓔꓳ ꓗꓪ ꓡꓳꓸ ꓠꓬꓲ ꓔꓯ ꓬꓲ-ꓢ ꓦꓲ ꓢꓲ ꓟ ꓧꓪ ꓬꓰˍ ꓟ ꓗꓪ ꓕꓱ ꓡꓱ ꓐꓳ ꓔ ꓥ꓿ ꓬꓲ ꓚꓰ ꓪꓴꓸ ꓕꓳ ꓶ 24 ꓕꓱ 35 ꓝꓲꓸ ꓗꓪ ꓬꓲꓻ ꓧꓪ ꓧꓪ ꓪꓴ-ꓢ ꓡꓰ ꓥꓪ ꓢꓲ ꓒꓽ ꓮ-ꓐ-ꓡ-ꓦ ꓔꓯ ꓶꓼ ꓙꓳ ꓶꓼ ꓛꓳ ꓝꓲ ꓢꓲ ꓠꓬꓲ ꓬꓲ ꓠꓬ ꓞꓳ ꓐꓳ ꓓꓽ ꓟ ꓒꓬꓱꓼ ꓡꓳ꓿ ꓮ-ꓐ-ꓡ-ꓦ ꓔꓯ ꓞꓳ ꓐꓳ ꓓꓽ ꓟ ꓒꓬꓱꓼ ꓡ ꓝꓲ ꓙꓳ꓿ ꓕꓲ ꓧꓪꓹ ꓕꓲ ꓧꓪꓹ ꓓꓵꓽ ꓙ ꓕꓯ ꓠꓬꓲꓸ ꓟꓲꓽ ꓣꓳ ꓜꓶꓻ ꓣꓳ ꓦꓬꓼ ꓠꓬꓲ ꓗꓪ ꓥ ꓟꓲ ꓪꓴ-ꓢ ꓤ ꓠꓱ ꓐꓴ ꓠꓬ ꓧꓪ ꓪ ꓟ ꓗꓪ ꓐꓰ ꓞꓲ ꓐꓱ ꓕꓲ ꓐꓱ ꓥ ꓟꓲ ꓪꓴ-ꓢ ꓟꓲꓽ ꓗꓪ ꓣꓱꓽ ꓙ ꓠꓹ ꓟ ꓕꓱ ꓟ ꓥ ꓟꓲ ꓣꓳ ꓚꓵꓸ ꓫꓵꓽ ꓥ ꓐꓷ꓿ ꓪꓴ-ꓢ ꓟꓲꓽ ꓗꓪ ꓣꓱꓽ ꓙ ꓡ ꓕꓯ ꓥ ꓟꓲ ꓶꓼ ꓥꓳꓽ ꓙꓱꓽ ꓖꓶ ꓠꓹ ꓟ ꓟꓲ ꓮꓽ ꓘꓶꓹ ꓣꓳ ꓚꓵˍ ꓟ ꓠꓴ ꓡꓰ ꓞꓲ ꓐꓱ ꓕꓲ ꓟꓵꓽ ꓪ ꓔꓲ ꓩꓴ ꓡ ꓟꓶꓽ ꓚꓵ ꓫꓵ ꓔꓶ ꓡꓰ ꓠꓲ ꓮ-ꓐ-ꓡ-ꓦ ꓔꓯ ꓶꓼ ꓥꓳꓽ ꓙꓱꓽ ꓖꓶ꓿ ꓖꓳ ꓕꓯ ꓠꓬ ꓮ-ꓐ-ꓡ-ꓦ ꓠꓬ ꓞꓳ ꓐꓳ ꓓꓽ ꓟ ꓒꓬꓱꓼ ꓡꓳ ꓐꓰ ꓢꓲꓽ ꓫꓬ ꓔꓳ ꓗꓪ ꓐꓰ ꓕꓱ ꓡꓱ ꓡꓳꓸ ꓢꓷꓸ ꓡꓰ ꓓ ꓥ꓿ ꓞꓲ ꓐꓱ ꓕꓲ ꓐꓱ ꓐꓯˍ ꓟ ꓠꓽ ꓙꓵꓽ ꓗ ꓦꓬꓼ ꓠꓬꓲ ꓗꓪ ꓙꓳˍ ꓟ ꓟꓽ ꓥ ꓐꓷ꓿ ꓮ-ꓐ-ꓡ-ꓦ ꓦꓬꓼ ꓠꓬꓲ ꓗꓪ ꓡꓰ ꓞꓲ ꓐꓱ ꓕꓲ ꓐꓱ ꓟ ꓙꓳ ꓚꓰꓼˍ ꓐꓷ꓿ ꓙꓵꓽ ꓗ ꓦꓬꓼ ꓠꓬꓲ ꓠꓬ ꓟꓳ-ꓫꓲ ꓦꓬꓼ ꓠꓬꓲ ꓗꓪ ꓢꓲ ꓢꓲ ꓠꓽ ꓪꓽ ꓚꓲ ꓗꓪ ꓢꓲ ꓠꓬꓲ ꓞꓲ ꓐꓱ ꓕꓲ ꓐꓱ ꓟ ꓕꓱ ꓗꓪ ꓔꓲ ꓡꓯ ꓐꓯˍ ꓟ ꓠꓬ ꓙꓵꓽ ꓗ ꓦꓬꓼ ꓠꓬꓲ ꓗꓪ ꓢꓲ ꓪꓴꓸ ꓕꓽ ꓓꓳ ꓡ ꓟ ꓠꓬ ꓟꓳ-ꓫꓲ ꓦꓬꓼ ꓠꓬꓲ ꓗꓪ ꓢꓲ ꓙꓵꓽ ꓗ ꓠꓽ ꓓꓳ ꓡ꓿ ꓖꓳ ꓡꓱ ꓥ ꓟꓲ ꓮ-ꓐ-ꓡ-ꓦ ꓦꓬꓼ ꓠꓬꓲ ꓗꓪ ꓡꓰ ꓪꓴ-ꓢ ꓐꓯ ꓘꓶ ꓠꓽ ꓬꓲ ꓕꓲ ꓔ ꓚꓬꓼ ꓐꓷ ꓐꓯ ꓠꓴ ꓟ ꓔꓯ ꓢꓲ ꓬꓲ ꓪꓴꓸ ꓕꓲ ꓘꓶꓽ ꓗꓪ ꓕꓱ ꓗꓪ ꓛꓬꓹ ꓢꓲ ꓬꓳ-ꓐꓲ ꓥ ꓟꓲ ꓬꓳ-ꓐꓲ ꓕꓳ ꓶ 1 ꓕꓱ ꓗꓪ ꓡꓳꓸ ꓠꓬꓲ ꓕꓯ ꓬꓳ-ꓐꓲ 1 ꓕꓱ 1 ꓝꓲ ꓪꓴꓽ ꓜꓶ ꓟꓵꓽ ꓗꓪ ꓬꓳ-ꓐꓲ ꓟꓬꓱ ꓔ ꓟ ꓡ ꓞꓳ ꓕꓲ ꓣꓳ ꓙꓳˍ ꓡꓳ꓿ ꓬꓲ ꓠꓬ ꓥꓶˍ ꓟ ꓟꓽ ꓬꓰ ꓬꓰ ꓔꓱꓹˍ ꓟ ꓡꓰ ꓬꓰ ꓢꓲ ꓪꓴ-ꓢ ꓔꓯ ꓙꓳ ꓒꓵꓽˍ ꓟ ꓡ ꓞꓳ ꓥ ꓡꓳ꓿ ꓬꓲ ꓠꓬ ꓤ ꓫꓵꓽ ꓫꓵꓸ ꓮꓸ ꓟꓲꓽ ꓢ ꓫꓵꓸ ꓙꓳˍ ꓡꓳ꓿ ꓝꓮꓲ ꓬꓲ ꓠꓬ ꓮ ꓣꓳ 7000 ꓡꓳꓽ ꓕꓴ 3000 ꓮꓸ ꓠꓬꓲꓽ 500 ꓝꓱ ꓕꓳ ꓡ ꓟꓳꓼ 500 ꓐꓰ ꓚꓳ ꓑꓸ ꓚꓳ ꓟ ꓮꓽ ꓟꓬꓹ ꓙꓳ ꓢꓲ ꓐꓶꓽ ꓓꓳ ꓟꓵꓽ ꓗꓪ ꓟꓬꓱ ꓓꓳꓽ ꓙꓳ ꓒ ꓟꓬꓱ ꓓꓳꓽ ꓓꓽ ꓟ ꓙꓳ ꓢꓴ ꓕꓲ ꓣꓳ ꓥ ꓡꓳ꓿ ꓬꓲ ꓤ ꓐꓴ ꓠꓬ ꓬꓲ ꓚꓳ ꓡꓰˍ ꓟ ꓡꓰ ꓐꓰ ꓕꓲ ꓣꓳ ꓗꓸ ꓠꓯꓸ ꓕꓲ ꓣꓳ ꓚꓳ ꓡꓯꓽ ꓘꓳ ꓢꓲ ꓚꓲꓸ ꓛꓬ ꓦꓲ ꓗꓪ ꓪꓰ ꓫꓳˍ ꓡꓳ꓿ ꓪꓰ ꓫꓳ ꓢꓲ ꓬꓲ ꓪꓽˍ ꓐꓰ ꓕꓲ ꓪꓺꓼ ꓜꓽ ꓓꓳ ꓠꓹ ꓟ ꓬꓲ ꓪꓽ ꓠꓬꓲ ꓟ ꓢ ꓫꓵꓸ ꓔꓯˍ ꓟꓲ ꓘꓴꓻ ꓔꓯꓹ ꓡ ꓡꓳ꓿ ꓬꓳ-ꓐꓲ ꓠꓬ ꓬꓲ ꓤ ꓐꓴ ꓡꓰ ꓬꓲ ꓪꓽ ꓠꓲꓹ ꓟ ꓗꓪ ꓬꓲꓼ ꓧꓪꓽ ꓧꓪꓽ ꓪꓴ-ꓢ ꓔꓯ ꓙꓱꓽ ꓗꓷˍ ꓟ ꓝꓴꓲ ꓬꓰ ꓗꓷˍ ꓟꓽ ꓢꓷꓸ ꓐꓰ ꓓꓵꓽ ꓙꓽ ꓢꓲ ꓪꓰ ꓫꓳ ꓑꓮꓲ ꓮ ꓕꓯꓽ ꓬꓰ ꓓꓳ ꓡꓰˍ ꓠꓬ ꓖꓳ ꓕꓯ ꓬꓲ ꓠꓬ ꓠꓯꓼ ꓠꓯꓼ ꓔꓴ ꓢꓲ ꓬꓲ ꓤ ꓐꓴ ꓔꓯ ꓢꓲꓽ ꓫꓬ ꓡꓰ ꓝꓲ ꓠꓹ ꓟ ꓬꓲ ꓪꓽ ꓕꓲ ꓣꓳ ꓡꓰ ꓕꓲ ꓣꓳ ꓐꓱ ꓶ ꓛꓴ ꓔꓲ ꓓꓴ ꓔꓲ ꓖꓶˍ ꓡꓳ꓿ ꓐꓶꓽ ꓓꓳ ꓟꓵꓽ ꓗꓪ ꓞꓳ ꓐꓳ ꓓꓽ ꓟ ꓠꓬ ꓬꓳ-ꓐꓲ ꓐꓯˍ ꓟ ꓕꓱ ꓕꓲ ꓣꓳ ꓙꓳˍ ꓐꓷ꓿ ꓬꓳ-ꓐꓲ ꓕꓱ ꓟ ꓬꓰ ꓓꓳ ꓡ ꓟ ꓟꓬꓱꓽ ꓔꓯ ꓡꓳꓸ ꓠꓬ ꓕꓯ ꓬꓲ ꓤ ꓥ ꓟꓲ ꓫꓵꓽ ꓫꓵꓸ ꓙꓳ ꓢꓲ ꓕꓲ ꓦꓲ ꓗꓸ ꓠꓯꓸ ꓕꓲ ꓦꓲ ꓕꓱ ꓡꓱ ꓚꓳ ꓡꓯꓽ ꓘꓳ ꓢꓲ ꓮ ꓒꓴ ꓟ ꓠꓲ ꓪꓰ ꓤ ꓦꓵꓻ ꓛꓳꓽ ꓒꓯꓹ ꓛꓳꓽ ꓤ ꓔꓯ ꓘꓴ ꓖꓶ ꓜꓽˍ ꓟ ꓕꓲ ꓤ ꓬꓰ ꓐꓯ ꓮꓸ ꓓꓶꓸ ꓟ ꓕꓲ ꓤ ꓮꓸ ꓘꓰ ꓟ ꓕꓲ ꓤ ꓕꓱ ꓡꓱ ꓕꓱ ꓡꓱ ꓐꓰ ꓚꓳ ꓡꓯꓽ ꓘꓳ ꓫꓵꓽ ꓦꓬꓼ ꓠꓬꓲ ꓬꓰ ꓐꓷ ꓥ ꓙꓳ꓿ ꓫꓸ ꓤ ꓟꓶ ꓤ ꓔꓯ ꓘꓴ ꓖꓶ ꓜꓽˍ ꓟ ꓜꓽ ꓓꓴ ꓟꓽ ꓙꓳ ꓢꓴ ꓔꓯ ꓘꓴ ꓖꓶ ꓜꓽˍ ꓟ ꓕꓱ ꓡꓱ ꓐꓰ ꓘꓴ ꓖꓶ ꓜꓽ ꓢꓲ ꓠꓲ ꓕꓲ ꓠꓬꓲ ꓗꓸ ꓠꓯꓸ ꓕꓲ ꓠꓬꓲ ꓕꓱ ꓡꓱ ꓕꓲ ꓦꓲ ꓗꓸ ꓠꓯꓸ ꓕꓲ ꓦꓲ ꓚꓳ ꓢꓲ ꓠꓲ ꓮ ꓡꓲ ꓘꓴ ꓖꓶ ꓜꓽ ꓔꓬ ꓥ ꓙꓳ꓿ ꓬꓳ-ꓐꓲ ꓐꓴ ꓬꓲ ꓤ ꓬꓲ ꓠꓱ ꓐꓴ ꓠꓽ ꓠꓲ ꓕꓱ ꓡꓱ ꓬꓲ ꓣꓳ ꓫꓬꓻ ꓐꓷˍ꓿ ꓖꓳ ꓡꓱ ꓬꓰˍ ꓟ ꓤ ꓟꓶ ꓠꓬꓲ ꓠꓯꓸꓼ ꓗꓪ ꓬꓳ-ꓐꓲ ꓠꓬ ꓪꓰ ꓮ ꓕꓽ ꓫꓴ ꓓꓳ ꓡꓰ ꓠꓬ ꓖꓳ ꓕꓯ ꓬꓲ ꓤ ꓬꓲ ꓠꓱ ꓐꓱ ꓶ ꓪꓴ-ꓢ ꓔꓯ ꓪꓽ ꓘꓴˍ꓿ ꓥꓪ ꓤ ꓐꓴ ꓠꓬ ꓟꓽ ꓢꓷꓸ ꓢꓷꓸ ꓪꓴ-ꓢ ꓟꓽ ꓠꓲꓹ ꓒꓴ ꓫꓵꓽ ꓪꓴ-ꓢ ꓠꓲꓹ ꓟ ꓫꓸ ꓡꓰ ꓠ ꓐꓯ ꓪ ꓡꓰ ꓟꓽ ꓢꓷ꓾ ꓪꓰ ꓤ ꓔꓯ ꓛꓳꓽ ꓒꓯꓹ ꓔꓯ ꓥ ꓟꓲ ꓗꓹ ꓟꓽ ꓛꓵꓽ ꓛꓵꓽ ꓫꓸ ꓕꓱ ꓪ ꓡꓰ ꓡꓰ ꓟꓽ ꓢꓷ ꓐꓯ ꓢꓲ ꓠꓲ ꓝꓴꓲ ꓖꓽ ꓖꓶˍ ꓟ ꓟꓲ ꓛꓳ ꓔꓲꓸˍ ꓟ ꓟꓲ ꓪꓴ-ꓢ ꓡꓰ ꓪꓴ-ꓢ ꓟꓲꓽ ꓙꓬ ꓗꓪ ꓬꓳ-ꓐꓲ ꓠꓬ ꓠꓯꓼ ꓠꓯꓼ ꓔꓴ ꓢꓲ ꓕꓱ ꓡꓱ ꓬꓰˍ ꓥ ꓐꓯˍ ꓥ꓿ ꓖꓳ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓬꓳ-ꓐꓲ ꓔꓯ ꓠꓽ ꓠꓲ ꓪꓴ-ꓢ ꓡꓰ ꓡꓳꓸ ꓙ ꓢꓲ ꓠꓬꓲ ꓶꓼ ꓛꓳ ꓫꓱꓸ ꓛꓳ ꓟꓬꓽ ꓡ ꓝꓲˍ ꓥ꓿ ꓕꓱ ꓗꓪ ꓬꓳ-ꓐꓲ ꓕꓳ ꓶ 1 ꓕꓱ 10 ꓝꓲꓸ ꓗꓪ ꓠꓴ ꓡꓰ ꓬꓲˍ ꓐꓰ ꓬꓲ ꓕꓲ ꓦꓲ ꓢꓴˍ ꓐꓰ ꓬꓲ ꓙꓳˍ ꓟ ꓥ ꓕ ꓑꓳꓸ ꓔꓯ ꓡꓳꓸ ꓙ ꓔ ꓙ ꓢꓲ ꓬꓲ ꓬꓰˍ ꓟ ꓗꓪ ꓶꓼ ꓛꓳ ꓫꓱꓸ ꓛꓳ ꓝꓲ ꓢꓲ ꓠꓬꓲ ꓕꓱ ꓕꓲ ꓟꓵꓽ ꓗꓪ ꓗꓶ ꓟꓽ ꓓꓰ ꓠ ꓛꓲ ꓬꓲ ꓐꓳ ꓶ ꓟꓬꓽ ꓡ ꓝꓲˍ ꓠꓬꓲ ꓥꓳ꓿ ꓳꓸ ꓟ ꓠꓽ ꓠꓲꓽ ꓪ ꓔꓲ ꓢ-ꓓꓯ ꓠꓲꓽ ꓐꓱ ꓶ ꓠꓬ ꓪꓴ-ꓢ ꓔꓯ ꓐꓯˍ ꓟ ꓬꓳ-ꓐꓲ ꓠꓴ ꓔꓯ ꓦ ꓡꓱˍ ꓟ ꓠꓽ ꓠꓲꓹ ꓠꓴ ꓠꓲꓹ ꓕꓲ ꓠꓬꓲ ꓕꓲ ꓠꓬꓲ ꓶꓼ ꓤ ꓫꓱꓹ ꓤ ꓧꓳꓽ ꓖꓶˍ ꓔ ꓦ ꓡꓱ ꓡ ꓟꓽ ꓥ ꓐꓯ ꓢꓲ ꓠꓲ ꓳ ꓡꓱ ꓐꓯ ꓗ ꓠꓬꓲ ꓣꓳ ꓠꓯ ꓳꓸ ꓟ ꓠꓯ ꓬꓳ-ꓐꓲ ꓔꓯ ꓓꓰ ꓖꓴ ꓧꓪ ꓠꓽ ꓟ ꓐꓱ ꓠꓲꓽ ꓪ ꓔꓲ ꓢ-ꓓꓯ ꓡꓰ ꓐꓯˍ ꓥ ꓡꓳ꓿ ꓪꓴ-ꓢ ꓠꓬ ꓬꓲ ꓤ ꓬꓲ ꓠꓱ ꓔꓯ ꓞꓳ ꓐꓳ ꓓꓽ ꓟ ꓒꓬꓱꓼ ꓡ ꓝꓲˍ ꓟ ꓬꓳ-ꓐꓲ ꓔꓯˍ ꓟꓲ ꓕꓱ ꓡꓱ ꓒꓬꓱꓼ ꓡ ꓝꓲꓳ꓿ ꓖꓳ ꓡꓱ ꓥ ꓟꓲ ꓬꓳ-ꓐꓲ ꓬꓲ ꓬꓰˍ ꓟ ꓟꓬꓱꓽ ꓮꓽ ꓙꓵ ꓟ ꓠꓬ ꓬꓲ ꓪꓺꓼ ꓓꓴ ꓟ ꓬꓲ ꓮꓽ ꓓꓲ ꓟꓽ ꓜꓱꓽ ꓔꓬ ꓟ ꓔꓯ ꓢꓪꓸ ꓟꓶ ꓓ꓿ ꓬꓲ ꓤ ꓐꓴ ꓚꓳ ꓡꓯꓽ ꓘꓳ ꓢꓲ ꓕꓲ ꓦꓲ ꓑꓶꓸ ꓝꓸ ꓕꓲ ꓦꓲ ꓫꓸ ꓢꓴ ꓔꓯ ꓪꓰ ꓤ ꓔꓯ ꓖꓶ ꓜꓽ ꓖꓶ ꓓꓳꓽˍ ꓟ ꓑꓮꓲ ꓘꓴ ꓖꓶ ꓜꓽˍ ꓟ ꓑꓮꓲ ꓕꓱ ꓡꓱ ꓬꓲ ꓣꓳ ꓫꓵꓽ ꓬꓳ-ꓐꓲ ꓠꓯꓸꓼ ꓗꓪˍ ꓟꓲ ꓕꓱ ꓡꓱ ꓙꓳˍ ꓐꓷ ꓐꓰ ꓢꓷ ꓪ ꓓꓻ ꓥ꓿ ꓖꓳ ꓡꓱ ꓖꓶ ꓠꓲ ꓗꓸ ꓠꓯꓸ ꓮꓽ ꓘꓶꓸ ꓟꓽ ꓟꓶ ꓫꓵ ꓔꓯ ꓬꓳ-ꓐꓲ ꓔꓯ ꓠꓲꓽ ꓟ ꓠꓲ ꓕꓱ ꓡꓱ ꓔꓳꓼ ꓔꓬ ꓢꓲ ꓠꓲ ꓪꓴ-ꓢ ꓠꓲ ꓖꓶ ꓔꓳꓼ ꓗꓹ ꓛꓲꓳ ꓥ ꓜꓽ ꓕꓱ ꓟ ꓮ ꓟꓶ ꓣꓳ ꓜꓽ ꓣꓳ ꓠꓱ ꓕꓱ ꓟ ꓥ ꓟꓲ ꓖꓳ ꓡꓱ ꓥꓳ꓿ ꓥ ꓜꓽ ꓟ ꓠꓲ ꓖꓳ ꓣꓳ ꓟ ꓔꓯ ꓧꓪꓸ ꓠ ꓔ ꓡ ꓟꓽ ꓧꓪꓸ ꓠ ꓔ ꓡ ꓐꓯ ꓕꓯ ꓠꓬ ꓧꓪꓸ ꓠ ꓔ ꓥꓳ꓿ ꓠꓴ ꓜꓽ ꓘꓹ ꓐꓯ ꓥ ꓜꓽ ꓟ ꓔꓯ ꓙꓴꓻ ꓧꓳꓽ ꓗꓹ ꓐꓯ ꓕꓯ ꓠꓬ ꓦ ꓑꓸ ꓣꓳ ꓜꓽ ꓟ ꓔꓯ ꓧꓪꓸ ꓬꓰ ꓥꓳ ꓠꓯ ꓥ꓿ ꓟꓽ ꓥ ꓜꓽ ꓟ ꓟꓽ ꓧꓪꓸ ꓠ ꓔ ꓥꓳ ꓐꓯ ꓠꓬ ꓠꓴ ꓜꓽ ꓟ ꓔꓯ ꓙꓴꓻ ꓠꓲ ꓐꓯ ꓕꓽ ꓮꓽ ꓐꓽ ꓠꓲ ꓮ ꓥ ꓜꓽ ꓟ ꓟꓽ ꓧꓪꓸ ꓡ ꓠ ꓐꓯ ꓕꓽ ꓗꓽ ꓬꓲ ꓗꓽ ꓩ ꓢꓲ ꓬꓳ-ꓐꓲ ꓠꓬ ꓪꓴ-ꓢ ꓜꓽ ꓥ ꓢꓲ ꓠꓬꓲ ꓠꓲꓽ ꓪ ꓔꓲꓸ ꓠꓲ ꓐꓯ ꓠꓬ ꓠꓴ ꓜꓽ ꓟ ꓠꓴ ꓔꓯ ꓦ ꓡꓱˍ ꓟ ꓠꓬ ꓞꓳ ꓐꓳ ꓟꓬꓽ ꓜꓲ ꓡꓱ ꓟ ꓑꓶꓸ ꓓꓴ꓾ ꓤ ꓢ ꓔꓬ ꓢ ꓟ ꓑꓶꓸ ꓓꓴ꓾ ꓒꓴ ꓫꓵ ꓙꓳˍ ꓟ ꓑꓶꓸ ꓓꓴ ꓦ ꓡꓱ ꓫꓵꓽ ꓡꓯ꓿ ꓮꓸ ꓫꓵ ꓪꓴ-ꓢ ꓠꓴ ꓐꓯ ꓕꓯ ꓦꓰ ꓠꓴ ꓜꓽ ꓠꓬꓲ ꓠꓯꓸ ꓥ ꓜꓽ ꓔꓬ ꓠꓴ ꓞꓹ ꓠꓬꓲ ꓓꓰꓽ ꓗ ꓠꓯ ꓐꓯ ꓕꓽ ꓬꓲ ꓙꓳˍ ꓟ ꓮꓽ ꓙꓵ ꓓꓰꓹ ꓡꓰ ꓖꓳ ꓡꓰ ꓪꓴꓸ ꓗꓷ ꓠꓲ ꓥ ꓟꓲ ꓪꓴ-ꓢ ꓔꓯ ꓟꓽ ꓒꓳꓹ ꓕꓱ ꓡꓱ ꓔ ꓙꓳ꓿ ꓥ ꓜꓽ ꓡꓰ ꓐꓯ ꓐꓷˍ ꓠꓴ ꓮ ꓡꓲ ꓗꓷ ꓡꓰ ꓪ ꓐꓯ ꓕꓯ ꓠꓬ ꓪꓴ-ꓢ ꓠꓲ ꓪꓴꓸ ꓡꓰ ꓐꓯ ꓖꓶ ꓡ ꓠꓬ ꓬꓰ ꓟꓽ ꓥ ꓟꓽ ꓥ ꓬꓲ ꓗꓳ ꓓꓵꓽ ꓔꓯ ꓟꓽ ꓠ ꓡꓰ ꓧꓪ ꓠꓯ ꓠꓯ ꓬꓲ ꓗꓳ ꓓꓵꓽ ꓔꓯ ꓠ ꓡꓰ ꓐꓯ ꓕꓲ ꓑ ꓔꓯ ꓠꓴ ꓔꓯ ꓙꓱꓽ ꓡ ꓠꓯ ꓗꓷ ꓐꓯ ꓗꓹ ꓠꓬ ꓠꓻ ꓬꓲ ꓝꓲ ꓬꓲ ꓢꓯꓼ ꓟꓬ ꓠꓴ ꓡꓵꓹ ꓟꓽ ꓓ ꓕꓲ ꓡꓲꓽ ꓐꓯ ꓗꓹ ꓠꓬ ꓕꓽ ꓕꓲ ꓗꓹ ꓠꓯ ꓬꓳ-ꓐꓲ ꓕꓳ ꓶ 42 ꓕꓱ ꓗꓪ ꓛꓲ ꓕꓽ ꓮ ꓡꓲ ꓕꓲ ꓣꓳ ꓥ ꓟꓲ ꓕꓱ ꓗꓪ ꓬꓳ-ꓐꓲ ꓕꓳ ꓶ 42 ꓕꓱ 11 ꓝꓲꓸ ꓗꓪ ꓮ ꓡꓲ ꓕꓲ ꓣꓳˍ ꓟꓲ ꓒꓴ ꓕꓲ ꓘꓴꓸ ꓫꓵꓻ ꓠꓸ ꓪꓴꓽ ꓠ ꓘꓳꓹ ꓕꓲ ꓟ ꓠ ꓘꓳꓹ ꓐꓯˍ ꓟ ꓟ ꓣꓳ ꓢꓷꓸ ꓟꓽ ꓢꓷꓸ ꓡꓯꓼ ꓙꓳˍ ꓡꓰ ꓓꓱꓼ ꓗꓹ ꓔꓳ ꓬꓲ ꓚꓰꓹ ꓤ ꓕꓲ ꓓꓱꓼ ꓓꓴ ꓟ ꓫꓵꓻ ꓠ ꓘꓳꓹ ꓕꓲ ꓟ ꓒꓴ ꓕꓲ ꓘꓴꓸ ꓪꓴꓸ ꓡꓰ ꓔꓯꓹ ꓢꓲ ꓠꓲ ꓡꓯꓼ ꓫꓴ ꓔꓯꓹ ꓡ ꓥ ꓙꓳ꓿ ꓪꓴꓸ ꓠꓬꓲ ꓬꓳ-ꓐꓲ ꓠꓬ ꓧꓶꓸ ꓕꓯ ꓐꓳˍ ꓟ ꓢꓲ ꓟꓽ ꓞꓲ ꓠꓬꓲꓽ ꓝꓸ ꓐꓳ ꓡꓰ ꓪ ꓐꓰ ꓢꓲꓽ ꓫꓬ ꓔꓳ ꓗꓪ ꓐꓰ ꓢꓷꓸ ꓪ ꓓ꓿ ꓕꓱ ꓡꓱ ꓫꓵꓽ ꓬꓳ-ꓐꓲˍ ꓐꓰ ꓮ-ꓐ-ꓡ-ꓦ ꓐꓴ ꓞꓳ ꓐꓳ ꓒꓬꓱꓼ ꓡ ꓟ ꓠꓬ ꓢꓴ ꓔꓯ ꓦꓯꓸ ꓢꓲ ꓢꓴ ꓔꓯ ꓖꓳꓼ ꓢꓲ ꓠꓲꓹ ꓖꓳꓼ ꓢꓲꓽ ꓖꓳꓼ ꓢꓲ ꓒꓴ ꓪˍ ꓟ ꓟꓽ ꓥ꓿ ꓬꓲ ꓪꓽ ꓒꓴ ꓪˍ ꓟ ꓠꓬ ꓬꓲ ꓪꓽ ꓚꓵꓸ ꓓꓳ ꓢꓲ ꓢꓯꓼ ꓕꓵꓼ ꓢꓲ ꓠꓬꓲ ꓙꓱꓽ ꓦꓵꓻ ꓢꓲ ꓠꓬꓲ ꓢꓯꓼ ꓩꓴ ꓢꓲ ꓠꓬꓲ ꓐꓳ ꓔꓬ ꓟ ꓥ ꓐꓷˍ ꓐꓯˍ ꓟ ꓕꓱ ꓡꓱ ꓢꓷꓸ ꓟꓶ ꓓ꓿ ꓚꓲ ꓛꓬ ꓢꓯꓼ ꓕꓵꓼ ꓢꓲ ꓐꓳ ꓔꓬ ꓟ ꓤ ꓟꓶ ꓠꓬꓲ ꓠꓯꓸꓼ ꓗꓪ ꓟꓽ ꓙꓳ ꓢꓴ ꓔꓯ ꓥ ꓟꓲ ꓬꓲ ꓖꓳ ꓡꓱ ꓡꓯꓼ ꓡꓳ ꓛꓲ ꓡꓳ ꓡꓳˍ ꓡꓰ ꓬꓲ ꓖꓳ ꓡꓱ ꓟꓲꓽ ꓬꓰ ꓫꓬꓹ ꓐꓷ꓿ ꓮ-ꓐ-ꓡ-ꓦ ꓐꓴ ꓠꓽ ꓠꓲ ꓟꓶꓽ ꓛꓲ ꓫꓵ ꓔꓶꓽ ꓔꓯ ꓥ ꓟꓲ ꓬꓲ ꓖꓳ ꓡꓱ ꓡꓯꓼ ꓙꓱ ꓢꓲ ꓠꓬꓲ ꓞꓲ ꓐꓱ ꓥ ꓟꓲ ꓖꓳ ꓡꓱ ꓔꓲ ꓢꓲ ꓠꓲ ꓕꓱ ꓡꓱ ꓢꓯꓼ ꓕꓵꓼ ꓗꓳꓸ ꓡꓳ ꓫꓬꓹ ꓐꓷ꓿ ꓕꓱ ꓟ ꓠꓽ ꓠꓲ ꓮꓽ ꓠꓱ ꓗꓪ ꓟ ꓙꓵꓻ ꓠꓲꓹ ꓙꓳ ꓢꓴ ꓐꓴ ꓪꓴ-ꓢ ꓔꓯ ꓙꓳ ꓒꓵꓽ ꓢꓴ ꓐꓴ ꓞꓳ ꓐꓳ ꓓꓽ ꓟ ꓥ ꓐꓷ꓿ ꓠꓬꓲꓸ ꓟꓲ ꓣꓳꓽ ꓜꓶꓻ ꓣꓳꓽ ꓦꓬꓼ ꓠꓬꓲ ꓗꓪ ꓥ ꓟꓲ ꓬꓲꓼ ꓤ ꓠꓬꓲ ꓤ ꓐꓴ ꓞꓳ ꓐꓳ ꓟꓽ ꓐꓳˍ ꓕꓽ ꓠꓽ ꓠꓲ ꓟꓲꓽ ꓶꓻ ꓬꓰ ꓟꓽ ꓓ ꓬꓰ ꓟꓽ ꓠ꓿ ꓶꓼ ꓓꓳ ꓛꓱꓹ ꓓꓳ ꓟꓲꓽ ꓗꓪ ꓢꓯꓼ ꓕꓵꓼˍ ꓐꓯˍ ꓟꓲ ꓠꓴ ꓛꓲ ꓔꓱꓹ ꓗꓪ ꓒꓴ ꓒꓯꓼˍ ꓟꓽ ꓙꓳˍ ꓕꓽ ꓮꓸ ꓫꓵ ꓔꓲˍ ꓐꓯ ꓕꓱ ꓗꓪ ꓒꓴ ꓘꓳ ꓡ ꓟꓲ ꓔꓲ ꓓꓴ ꓟꓽ ꓙꓳ꓿ ꓫꓸ ꓤ ꓟꓶ ꓤ ꓔꓯ ꓬꓰ ꓙ ꓡꓯ ꓐꓯˍ ꓥ ꓟꓲ ꓬꓰ ꓙ ꓓꓴ ꓟꓽ ꓙꓳ꓿ ꓠꓲꓹ ꓟ ꓠꓽ ꓬꓰ ꓙ ꓠꓲꓹ ꓫꓸ ꓟꓽ ꓬꓰ ꓒꓴ ꓟ ꓟꓽ ꓙꓳˍ ꓕꓽ ꓮꓸ ꓫꓵ ꓟꓽ ꓬꓰ ꓙ ꓡꓯ꓿ ꓙꓲˍ ꓟ ꓟꓲꓽ ꓡꓲ ꓬꓰ ꓟꓽ ꓐ ꓡ꓾ ꓪꓴ-ꓢ ꓟꓲꓽ ꓡꓲ ꓬꓰ ꓟꓽ ꓐ ꓡ꓾ ꓒꓴ ꓫꓵ ꓟꓽ ꓙꓳˍ ꓕꓽ ꓠꓯ ꓕꓱ ꓡꓱ ꓗꓹ ꓪ ꓫꓵꓽ ꓥ ꓪ꓿ ꓕꓲ ꓕꓱ ꓕꓲ ꓕꓱ ꓓꓵꓽ ꓙ ꓕꓽ ꓒꓴ ꓫꓵ ꓠꓽ ꓕꓲ ꓦ ꓫꓵꓽ ꓡꓳ ꓗꓪ ꓟ ꓥꓶˍ ꓟ ꓬꓲ ꓚꓰꓼ ꓐꓱ ꓬꓰ ꓠꓯ ꓮꓽ ꓘꓶꓸ ꓢꓯꓼ ꓕꓵꓼ ꓟꓽ ꓓ ꓐꓯˍ꓿ ꓖꓳ ꓡꓱ ꓥ ꓟꓲ ꓟꓽ ꓢꓯꓼ ꓕꓵꓼˍ ꓟꓯ ꓪꓴ-ꓢ ꓟꓲꓽ ꓟ ꓮꓸ ꓫꓵ ꓙꓳ ꓬꓰ ꓙ ꓐꓯ ꓠꓴ ꓟꓷꓽ ꓠꓷꓹ ꓠꓲꓹ ꓬꓰˍ ꓐꓯ ꓡꓯ꓿ ꓣꓳ ꓓꓵꓽ ꓙ ꓠꓬꓲ ꓕꓲ ꓫꓵꓽ ꓕꓲ ꓖ ꓕꓲ ꓖ ꓗꓪ ꓪꓴ-ꓢ ꓟꓬꓽ ꓘꓶꓻ ꓬꓰ ꓠ ꓗꓹ ꓟ ꓶꓼ ꓓꓳ ꓫꓱꓹ ꓓꓳ ꓟꓲꓽ ꓒꓬꓱ ꓬꓰˍ ꓟ ꓙꓲˍ ꓟ ꓟꓲ ꓟꓴꓽ ꓗꓪ ꓡꓯꓼ ꓫꓴ ꓧꓪ ꓟ ꓥ ꓟꓲ ꓒꓴ ꓟꓽ ꓙꓳˍ ꓠꓬ ꓧꓪ ꓟꓽ ꓠ꓾ ꓒꓴ ꓟꓽ ꓙꓳˍ ꓠꓬ ꓧꓪ ꓟꓽ ꓒꓬꓱꓼ ꓡ꓿ ꓠꓲꓹ ꓟ ꓓꓵꓽ ꓙˍ ꓟꓲ ꓬꓲ ꓖꓳꓽ ꓟꓲꓽ ꓦꓲ ꓓꓰꓽ ꓖꓳ ꓡꓱ ꓠꓬꓲ ꓟꓲꓽ ꓦꓲ ꓟꓽ ꓗꓷ ꓡꓰ ꓠꓹ ꓟ ꓠꓬ ꓒꓴ ꓙꓳ ꓫꓵꓻ ꓙꓳˍ ꓕꓯꓽ ꓢꓲ ꓮ ꓡꓲ ꓥ ꓟꓲ ꓪꓴꓽˍ ꓟ ꓟꓲꓽ ꓠꓬ ꓬꓰ ꓐ ꓡ ꓥ꓿ ꓠꓬꓲꓸ ꓟꓲ ꓣꓳ ꓮ ꓫꓬ ꓟꓵꓽ ꓗꓪ ꓪꓴ-ꓢ ꓶꓼ ꓓꓳ ꓫꓱꓹ ꓓꓳ ꓟꓸ ꓑꓲ ꓡ ꓟ ꓠꓬ ꓧꓪꓽ ꓒꓴ ꓓꓽ ꓟ ꓞꓳ ꓐꓳ ꓐꓳˍ ꓧꓪꓽ ꓠꓲꓹ ꓢꓲ ꓠꓲ ꓕꓲ ꓗꓪ ꓟꓸ ꓛꓲ ꓡꓳ ꓫꓵꓽ ꓥ꓿ ꓧꓪꓽ ꓒꓴ ꓞꓳ ꓐꓳ ꓟꓽ ꓐꓳˍ ꓚꓰꓼ ꓐꓯ ꓣꓳ ꓔꓯ ꓮ ꓫꓬ ꓪꓴ-ꓢ ꓟꓸ ꓟꓲꓽ ꓟ ꓟꓽ ꓛꓲ ꓡ ꓢꓲ ꓟ ꓮ ꓡꓲ ꓐꓯ ꓠꓬ ꓖꓪ ꓪꓰ ꓪꓽ ꓘꓴ ꓜꓲ ꓞꓳ ꓗꓪ ꓙꓳ ꓜꓲ ꓡꓯꓽ ꓘꓳ ꓢꓲ ꓠꓲ ꓕꓲ ꓗꓪ ꓶꓼ ꓓꓳ ꓫꓱꓹ ꓓꓳ ꓟꓸ ꓢꓴ ꓟꓲ ꓫꓵ ꓔꓯ ꓕꓲ ꓦ ꓐ ꓕꓲ ꓟ ꓡꓰ ꓕꓲ ꓟ ꓔꓳꓹ ꓙ ꓬꓰ ꓙ ꓔꓬ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓒꓬꓽ ꓡ꓿ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓮ ꓡꓲ ꓕꓲ ꓪꓴ ꓥ ꓟꓲ ꓒꓴ ꓠꓽ ꓠꓲ ꓮꓽ ꓘꓶꓽ ꓧꓪ ꓠ ꓔ꓿ ꓮꓽ ꓘꓶꓽ ꓧꓪ ꓢꓲ ꓠꓲ ꓪꓴꓽ ꓓꓳ ꓫꓱꓹ ꓓꓳ ꓟꓲꓽ ꓗꓪ ꓪꓴ-ꓢ ꓬꓲ ꓟꓲꓽ ꓗꓪ ꓣꓳ ꓟꓲꓽ ꓗꓪ ꓟꓲ ꓠꓲꓹ ꓪꓴꓽ ꓪꓴꓽ ꓢꓯꓼ ꓕꓵꓼ ꓬꓰ ꓐ ꓡ ꓠꓹ ꓟ ꓮꓽ ꓘꓶꓹ ꓣꓳ ꓚꓲꓸ ꓟ ꓟꓲꓽ ꓥ ꓐꓷ꓿ ꓮꓽ ꓠꓱ ꓢꓴˍ ꓟꓲ ꓕꓱ ꓡꓱ ꓥꓳ꓾ ꓗꓳꓸ ꓡ ꓢꓴˍ ꓟꓲ ꓕꓱ ꓡꓱ ꓥꓳ꓿ ꓮꓽ ꓠꓱ ꓗꓪ ꓟ ꓧꓶꓸ ꓕꓯ ꓗꓪ ꓟ ꓣꓳ ꓔꓯ ꓶꓼ ꓓꓳ ꓫꓱꓹ ꓓꓳ ꓟꓸ ꓖꓶ ꓡ ꓢꓴ ꓥ ꓟꓲ ꓧꓪꓽ ꓒꓴ ꓦꓬꓼ ꓠꓬꓲ ꓗꓪ ꓟꓲ ꓕꓱ ꓡꓱ ꓥꓳ꓿ ꓬꓲ ꓒꓴ ꓬꓲ ꓔꓯꓹ ꓤ ꓟꓸ ꓟꓲ ꓟꓸ ꓡꓳꓹ ꓫꓬꓼ ꓟꓽ ꓙꓳˍ ꓟ ꓔꓱ ꓪ ꓟꓲ ꓫꓵꓽ ꓕꓲ ꓮ ꓡꓲ ꓕꓲ ꓣꓳ ꓡꓰ ꓠꓲ ꓘꓴ ꓜꓲ ꓞꓳ ꓐꓴ ꓠꓲ ꓓꓳ ꓩꓴ ꓡ ꓢꓲ ꓠꓲ ꓢꓯꓼ ꓕꓵꓼˍ ꓟ ꓕꓲ ꓔꓲꓸ ꓟꓽ ꓥ ꓠꓬ ꓘꓴ ꓜꓲ ꓞꓳ ꓐꓴ ꓒꓴ ꓟꓽ ꓙꓳˍ ꓠꓬ ꓪꓴ-ꓢ ꓟꓬꓽ ꓟꓲ ꓬꓰ ꓟꓽ ꓒꓬꓱꓼ ꓡ꓿ ꓪꓴꓸ ꓠꓲ ꓪꓴꓸ ꓠꓲ ꓥ ꓟꓲ ꓪꓴꓸ ꓟ ꓪꓴꓸ ꓗꓪ ꓕꓲ ꓘꓶꓽ ꓟ ꓪꓴꓸ ꓗꓪ ꓛꓬ ꓢꓲꓽ ꓢꓲ ꓠꓲ ꓮ ꓟꓶ ꓠꓬ ꓖꓳꓼ ꓠꓲꓹ ꓗꓪ ꓚꓳꓸ ꓒꓴ ꓧꓪꓸ ꓕꓲ ꓫꓵꓽ ꓟ ꓖꓳꓼ ꓠꓲꓹ ꓗꓪ ꓚꓳꓸ ꓒꓴ ꓧꓪꓸ ꓕꓲ ꓫꓵꓽ ꓟ ꓥꓳ ꓐꓯ ꓠꓬ ꓘꓴꓽ ꓘꓴꓽ ꓠꓯ ꓠꓯ ꓒꓴ ꓧꓪꓸ ꓟ ꓬꓴ-ꓓ ꓕꓲ ꓟ ꓙꓳˍ ꓥ꓿ ꓟ-ꓕꓲ-ꓕꓳ 26 ꓕꓱ 14 ꓝꓲꓸ 16 ꓝꓲꓸ ꓗꓪ ꓬꓴ-ꓓ ꓠꓬ ꓬꓰ-ꓢꓴ ꓔꓯ ꓢ ꓞꓲ ꓒꓯꓼ ꓟ ꓠꓬ ꓮ ꓡꓲ ꓟ ꓔꓲꓸ ꓟꓽ ꓗꓪ ꓙꓱ ꓬꓲ ꓕꓲ ꓟ ꓔꓱꓹ ꓢꓲ ꓡꓲ ꓤ ꓗꓪ ꓙꓱ ꓢꓲ ꓠꓲ ꓗꓪ ꓔꓲ ꓒ ꓓꓽ ꓟ ꓐꓴ ꓔꓯ ꓢ ꓞꓲ ꓒꓯꓼ ꓬꓰ-ꓢꓴ ꓒꓵꓽ ꓟ ꓝꓰꓹ ꓠꓬꓹ ꓥ꓿ ꓔꓯꓹ ꓡꓳ꓿ ꓔꓯꓹ ꓡ ꓕꓽ ꓠꓲ ꓗꓸ ꓠꓯꓸ ꓥꓳ ꓐꓯ ꓠꓬ ꓬꓰ-ꓢꓴ ꓔꓯ ꓐꓯ ꓟꓴ ꓘꓶꓽˍ ꓥ꓿ ꓒꓲ-ꓡ ꓐꓴ ꓠꓲ ꓐꓯ ꓟꓴ ꓘꓶꓽ ꓢꓲ ꓮ ꓟꓶ ꓠꓯ ꓡꓯꓼ ꓐꓳ ꓔꓶꓸ ꓓꓴ ꓗꓪ ꓕꓯ ꓔꓶꓸ ꓗꓷ ꓠ ꓗꓷ ꓡꓰꓳ ꓐꓯ ꓕꓯ ꓬꓲ ꓕꓽ ꓢꓷꓸ ꓬꓲ ꓟꓽ ꓜꓳꓽ ꓟ ꓢꓷꓸ ꓬꓲ ꓪ꓿ ꓥ ꓢꓲ ꓒꓽ ꓔꓯ ꓕꓱ ꓡꓱ ꓬꓲ ꓙꓲꓽ ꓟꓽ ꓙꓳˍ ꓐꓷ ꓫꓵꓽ ꓐꓯˍ ꓟ ꓚꓬꓹ ꓟꓶ ꓡꓰ ꓕꓯ ꓠꓬ ꓖꓳ ꓜꓴꓻ ꓟ ꓔꓯ ꓡꓲꓸ ꓖꓶˍ ꓐꓰ ꓟꓽ ꓡꓲꓸ ꓟꓽ ꓓ ꓪ꓿ ꓠꓴ ꓒ ꓡꓰ ꓬꓰ ꓟ ꓬꓰ ꓗꓹ ꓥꓪ ꓠꓴꓽ ꓠꓽ ꓬꓰ-ꓢꓴ ꓠꓽ ꓠꓴ ꓪꓽ ꓔꓯ ꓡꓲꓸ ꓓꓴ ꓟꓽ ꓙꓳ ꓐꓯ ꓗꓹ ꓖꓰ ꓪ꓿ ꓠꓲꓹ ꓟ ꓦꓶ ꓠꓬꓽ ꓜꓲ ꓠꓲꓹ ꓢꓲꓽ ꓠꓬꓽ ꓜꓲ ꓠꓲ ꓒꓴ ꓟ ꓢ ꓞꓲ ꓒꓯꓼ ꓟ ꓣꓳ ꓢꓲ ꓠꓲ ꓢꓲꓽ ꓫꓬ ꓬꓰ ꓗꓪ ꓒꓬꓼ ꓪꓴꓽ ꓢꓲ ꓠꓲ ꓚꓵ ꓚ ꓕꓲ ꓚꓱꓹ ꓔꓯꓽ ꓢꓲ ꓙꓳ ꓙꓱ-ꓣꓴ-ꓢ-ꓡꓱ ꓬꓲ ꓐꓽ ꓗꓪ ꓘꓶꓽ ꓛꓲ ꓔꓳꓹ ꓔꓲ ꓫꓵꓽ ꓠ ꓗꓷ ꓣꓳ꓿ ꓢꓲ ꓡꓲ ꓐꓰ ꓘꓴꓽ ꓘꓴꓽ ꓠꓯ ꓠꓯ ꓮꓽ ꓟ ꓡꓰ ꓟꓽ ꓢꓷꓸ ꓢꓷ ꓚꓲ ꓛꓬ ꓠꓲꓹ ꓡꓶꓽ ꓗꓪ ꓐꓰ ꓒꓴ ꓧꓪꓸ ꓕꓽ ꓬꓴ-ꓓ ꓕꓲ ꓒꓯꓼ ꓡꓰ ꓣꓱꓽ ꓟꓽ ꓪ꓿ ꓮꓽ ꓔꓳ ꓠꓽ ꓣꓳ ꓢ ꓞꓲ ꓒꓯꓼ ꓠꓬ ꓢ ꓕꓲ ꓠꓬꓲ ꓪꓽ ꓟꓴ ꓓ ꓕꓲ ꓒꓯꓼ ꓪ ꓐꓯ ꓥ꓿ ꓖꓳ ꓕꓲ ꓦꓬꓼ ꓠꓬꓲ ꓗꓪ ꓠꓬ ꓪꓴꓸ ꓕꓽ 30 ꓠꓬꓲ ꓪꓽ ꓟꓴ ꓒꓵꓽ ꓥ꓿ ꓖꓳ ꓡꓱ ꓫꓵꓽ ꓥ ꓟꓲ ꓕꓲ ꓒꓯꓹ ꓜꓲꓽ ꓟꓽ ꓪ ꓐꓷ꓿ ꓮ-ꓠ-ꓠꓲ-ꓬ ꓒꓴ ꓧꓪ꓾ ꓮ-ꓠ-ꓠꓲ-ꓬ ꓒꓴ ꓧꓪ ꓟ ꓠꓬ ꓮ-ꓠ-ꓠꓲ-ꓬ ꓐꓰ ꓢ-ꓒꓲ-ꓡ ꓒꓴ ꓧꓪ ꓟ ꓠꓬ ꓝꓲ ꓓꓴ ꓕꓳ ꓶ 5 ꓕꓱ ꓗꓪ ꓡꓳꓸ ꓢꓷꓸ ꓡꓰ ꓕꓯ ꓠꓬ ꓗꓶꓸ ꓢꓷꓸ ꓧꓪ ꓔꓬ ꓦ ꓟꓲ ꓟ ꓪꓴꓽ ꓪꓴꓽ ꓪ ꓠꓲꓹ ꓒꓵꓽ ꓕꓲ ꓡꓯꓼ ꓫꓸ ꓗꓷ ꓪ꓿ ꓕꓱ ꓟ ꓕꓱ ꓡꓰ ꓟꓽ ꓥ ꓢꓲꓽ ꓐꓷ ꓣꓳ ꓕꓱ ꓟ ꓙꓵꓽ ꓙꓳ ꓒꓲ-ꓕꓲ ꓐꓴ ꓟꓲꓽ ꓙꓬ ꓗꓪ ꓝꓲ ꓓꓴ ꓐꓴ ꓟꓲꓽ ꓙꓬ ꓗꓪ ꓔꓯꓹ ꓬꓰ ꓐꓯ ꓣꓳ ꓠꓬꓲ ꓟ ꓠꓽ ꓟꓽ ꓓ ꓠꓹ꓿ ꓪꓴꓸ ꓠꓬꓲ ꓕꓲ ꓐꓶꓽ ꓟ ꓠꓲ ꓛꓬꓹ ꓢꓲꓽ ꓡꓯꓼ ꓐꓯ ꓢꓲ ꓠꓲ ꓕꓲ ꓐꓶꓽ ꓟ ꓦꓲ ꓘꓴꓽ ꓫꓸ ꓦ꓿ ꓒꓲ-ꓕꓱ ꓔꓯ ꓬꓰ ꓢꓲꓽ ꓫꓬ ꓟ ꓠꓲ ꓟꓸ ꓖꓶ ꓢꓲ ꓠꓲ ꓮ-ꓠ-ꓠꓲ-ꓬ ꓠꓲ ꓗꓶꓸ ꓓ ꓟꓽ ꓠꓬꓲꓸ ꓟꓲ ꓠꓽ ꓠꓲ ꓐꓯ ꓪ꓿ ꓬꓲ ꓪꓴꓸ ꓕꓽ ꓦ ꓟꓲ ꓟ ꓮꓽ ꓙꓵ ꓪꓴꓽ ꓒ ꓫꓬꓸ ꓒꓬꓼ ꓔꓯꓹ ꓡ ꓥꓳ꓿ ꓪꓴ-ꓢ ꓟꓲꓽ ꓙꓬ ꓔꓲꓸ ꓥꓳ꓿ ꓪꓴꓸ ꓔꓳꓸ ꓪꓴꓽ ꓫꓬ ꓠꓯ ꓪꓴꓸ ꓥ ꓟꓲ ꓒꓲ-ꓕꓱ ꓠꓲ ꓠ ꓠꓬꓲ ꓮ-ꓠ-ꓠꓲ-ꓬꓳ ꓠꓴ ꓪꓽ ꓦ ꓟꓲ ꓪꓴꓽ ꓪ ꓓꓴ ꓟ ꓬꓲ ꓒꓵꓽ ꓕꓲ ꓡꓯꓸ ꓥꓳ꓿ ꓥꓳ ꓕꓲ ꓡꓯꓸ ꓥꓳ꓿ ꓖꓪ ꓖꓶ ꓕꓲ ꓐꓶꓽ ꓛꓬ ꓢꓲꓽ ꓢꓲ ꓠꓲ ꓕꓲ ꓐꓱ ꓟ ꓚꓵ ꓦ ꓢꓲꓽ ꓢꓲ ꓠꓲ ꓐꓯ ꓗ ꓠꓬ ꓗ ꓔ ꓫꓵ ꓬꓲ ꓦꓲ ꓢꓲ ꓟ ꓖꓼ ꓢꓪꓸ ꓡꓰ ꓖꓪ ꓙꓱ ꓧꓳꓽ ꓥꓳ ꓬꓯꓼ ꓠ ꓡꓰ ꓢ ꓙꓵꓹ ꓡꓳꓼ ꓐꓯ ꓬꓲ ꓦꓲ ꓢꓲ ꓟ ꓖꓶ ꓛꓲ ꓡ ꓪ꓿ ꓠꓴ ꓪꓽ ꓠꓬꓲꓽ ꓫꓵꓸ ꓦ ꓟꓲ ꓪꓴꓽ ꓪ ꓓꓴ ꓟ ꓮꓽ ꓙꓵ ꓬꓲ ꓒꓵꓽ ꓕꓱ ꓡꓯꓸ ꓥꓳ꓿ ꓕꓱ ꓡꓯꓸ ꓥꓳ꓿ ꓠꓬꓲꓽ ꓣꓳ ꓡꓱꓸꓼ ꓠ ꓡꓰ ꓢ ꓙꓵꓹ ꓓꓰꓽ ꓗꓷ ꓞꓹ ꓢꓲ ꓠꓲ ꓢꓯꓼ ꓟꓬ ꓞꓷꓹ ꓖꓳ꓿ ꓦ ꓟꓲ ꓒꓵꓽ ꓕꓲ ꓐꓶꓽ ꓤ ꓫꓬ ꓦ ꓓꓴ ꓟ ꓕꓲ ꓒꓯꓼ ꓡꓰ ꓣꓱꓽ ꓟꓽ ꓪ꓿ ꓙꓵꓻ ꓡꓰ ꓙꓵꓻ ꓖꓴ ꓟꓽ ꓙꓳ ꓢꓯꓼ ꓟꓬ ꓡꓰ ꓖꓳ ꓪ ꓖꓴ ꓡꓰ ꓕꓲ ꓡꓰ ꓗꓹ ꓚꓬ ꓐꓷ꓿ ꓳ ꓟ ꓠꓬ ꓗꓷ ꓢꓲ ꓒꓯꓹ ꓢꓲ ꓦꓯꓸ ꓢꓲ ꓘꓴꓽ ꓘꓴꓽ ꓠꓯ ꓠꓯ ꓧꓪ ꓟ ꓒꓴ ꓟ ꓠꓽ ꓠꓲ ꓣꓱꓽ ꓟꓽ ꓒꓴ ꓣꓱꓽ ꓟꓽ ꓠꓸ ꓪꓽ ꓫꓬ ꓐꓷ ꓐꓯ ꓠꓴ ꓟ 2 ꓪ ꓔꓲ ꓕꓳ ꓶ 5 ꓕꓱ 23 ꓝꓲꓸ ꓗꓪ ꓬꓲ-ꓡꓲ-ꓫꓸ ꓔꓯ ꓣꓱꓽ ꓙ ꓢꓴ ꓜꓽ ꓖꓴ ꓡꓯꓸ ꓒ ꓕꓲ ꓟ ꓙꓳ ꓥ꓿ ꓮꓽ ꓠꓱ ꓔꓯ ꓬꓲ-ꓡꓲ-ꓬ ꓔꓯ ꓣꓱꓽ ꓙ ꓢꓴ ꓠꓬ ꓬꓲ-ꓡꓲ-ꓫꓸ꓾ ꓬꓲ-ꓡꓲ-ꓫꓸ ꓔꓯ ꓣꓱꓽ ꓙ ꓢꓴ ꓠꓬ ꓖꓶ-ꓧꓹ-ꓫꓵ꓾ ꓖꓶ-ꓧꓹ-ꓫꓵ ꓐꓯˍ ꓟ ꓜꓽ ꓖꓴ ꓡꓯꓸ ꓕꓲ ꓟ ꓙꓳ꓿ ꓠꓲ ꓬꓰ ꓟꓶ ꓔ ꓟ ꓩꓴ ꓓꓰ ꓢꓴ ꓬꓴ-ꓓ ꓬꓲꓼ ꓟ ꓗꓪ ꓫꓵꓽ ꓧꓪꓹ ꓔꓲꓹ ꓡ ꓕꓽ ꓮꓸ ꓟꓴꓽ 10 ꓚꓰꓹ ꓒꓵꓽ ꓶ ꓚꓰꓹ ꓡ ꓪ꓿ ꓐꓴ ꓞꓶꓽ ꓮꓽ ꓘꓶꓸ ꓙꓵꓹ ꓫꓵꓽ ꓔꓯꓹ ꓡ꓾ ꓒꓴ ꓔꓯꓹ ꓡ꓾ ꓫꓵꓻ ꓔꓯꓹ ꓡ꓿ ꓕꓲ ꓒꓯꓹ ꓡꓰ ꓟꓽ ꓣꓳ ꓔꓲ ꓬꓲ-ꓡꓲ-ꓫꓸ ꓠꓲ ꓠꓴ ꓒꓴ ꓠꓴ ꓔꓯꓹ ꓬꓰ ꓥꓪ ꓠꓴꓽ ꓟꓽ ꓠꓵ ꓕꓱ ꓐꓯ ꓩꓴ ꓪ꓿ ꓜꓽ ꓖꓴ ꓡꓯꓸ ꓤ ꓕꓱ ꓟ ꓠꓲꓹ ꓟ ꓗꓹ ꓟ ꓛꓵꓽ ꓮ ꓣꓳ ꓮ ꓡꓲ ꓔꓲ ꓕꓲ ꓡꓰ ꓡꓳꓼ ꓬꓰˍ ꓟꓲ ꓠꓴ ꓟꓽ ꓠꓵ ꓖꓶ ꓥ ꓔꓯ ꓣꓳ ꓡꓯ ꓠꓯ ꓐꓯ ꓓꓴ ꓟ ꓓꓵꓽ ꓙꓽ ꓕꓽ ꓗꓶꓸ ꓠ ꓗꓹ ꓪ꓿ ꓬꓲꓻ ꓒ ꓡꓲ ꓪꓽ ꓚꓵ ꓟꓵꓽ ꓗꓪ ꓐꓰ ꓟꓷꓽ ꓠꓷꓹ ꓝꓸ ꓢꓴ ꓢꓳ ꓒ ꓜꓽ ꓖꓴ ꓡꓯꓸ ꓠꓬꓲꓽ ꓣꓳ ꓡ ꓪ꓿ ꓥꓪ ꓠꓴꓽ ꓟꓸ ꓒ ꓠꓲ ꓕꓲ ꓡꓰ ꓐꓯ ꓥ꓿ ꓠꓲꓹ ꓞꓹ ꓟꓴꓽ ꓬꓲꓼ ꓙꓰˍ ꓟ ꓗꓪ ꓔꓷꓹ ꓗꓽ ꓖꓰ ꓢꓲ ꓠꓲ ꓗꓶꓸ ꓗꓽ ꓙꓳ ꓙꓳ꓿ ꓗꓷ ꓗꓷ ꓗꓪ ꓠꓲꓹ ꓬꓰ ꓟꓶ ꓫꓱꓸ ꓡ ꓪ꓿ ꓫꓱꓸ ꓡ ꓕꓽ ꓠꓲ ꓮꓸ ꓫꓵ ꓕꓲ ꓫꓵꓽ ꓙꓳˍ ꓡ꓾ ꓮꓸ ꓫꓵ ꓐꓯ ꓓꓴ ꓙꓳˍ ꓡ ꓐꓯ ꓠꓬ ꓥꓪ ꓠꓴꓽ ꓟꓸ ꓒ ꓐꓯ ꓬꓲꓻ ꓒ ꓡꓰ ꓪꓽ ꓚꓲ ꓟꓵꓽ ꓗꓪ ꓚꓳ ꓙ ꓖꓴ ꓡꓯꓸ ꓤ ꓟꓶꓽ ꓠꓷꓹ ꓝꓸ ꓢꓴ ꓢꓳ ꓢꓴ ꓠꓬꓲꓽ ꓣꓳ ꓡ ꓢꓲ ꓠꓬꓲ ꓐꓴ ꓞꓶꓽ ꓠꓬꓲꓽ ꓜꓲ ꓒꓴ ꓮꓸ ꓔꓲꓸ ꓖꓶ ꓩꓴ ꓡꓯ ꓐꓯ ꓥ꓿ ꓖꓳ ꓡꓱ ꓠꓬꓲ ꓳꓸ ꓟ ꓔꓯ ꓖꓼ ꓡꓳ ꓫꓬꓼ ꓠꓯꓸ ꓐꓯ ꓕꓽ ꓳ ꓠꓴ ꓪꓽ ꓔꓯ ꓖꓶˍ ꓐꓰ ꓔꓯ ꓚꓪ ꓓꓴ ꓟ ꓗꓷ ꓮꓽ ꓔꓯꓹ ꓡꓽ ꓬꓰ ꓓꓴ ꓣꓳ ꓠꓲ ꓠꓲ ꓞꓹ ꓠꓲ ꓞꓹ ꓐꓯ ꓢꓲ ꓠꓲ ꓡ ꓞꓳ ꓠꓬꓲꓽ ꓣꓳ ꓝꓲ ꓩꓴ ꓡ ꓢꓲ ꓠꓲ ꓟꓯꓻ ꓩꓴ ꓡ ꓝꓲ ꓖꓶ ꓧꓹ ꓫꓵ ꓬꓲ ꓦꓲ ꓗꓪ ꓫꓸ ꓚꓵ ꓔ꓿ ꓬꓲ-ꓡꓲ-ꓫꓸ ꓔꓯ ꓟꓳꓻ ꓡꓰꓳ꓿ ꓖꓶ ꓧꓹ ꓫꓵꓳ꓾ ꓠꓴ ꓮ ꓡꓲ ꓙꓰ ꓡ꓿ ꓟꓸ ꓒꓽꓳ꓾ ꓥꓪ ꓮ ꓡꓲ ꓗꓪ ꓡꓰ ꓟꓽ ꓙꓰ꓾ ꓕꓲ ꓗꓪ ꓡꓰ ꓔꓬ ꓥꓳ꓾ ꓔꓬ ꓥꓳ ꓐꓯꓳ꓿ ꓦ꓾ ꓠꓴ ꓮ ꓡꓲ ꓕꓲ ꓗꓪ ꓔꓬ ꓠꓹ꓾ ꓠꓲ ꓬꓰ ꓟꓶ ꓠꓬ ꓮꓸ ꓟꓴꓽ ꓖꓽ ꓡꓰ ꓗꓪ ꓐꓰ ꓬꓯꓼ ꓡ ꓕꓯ ꓥꓪ ꓦ ꓟꓲ ꓖꓳ ꓗꓪ ꓔꓬ ꓡꓳ꓿ ꓠꓴ ꓮꓸ ꓫꓵ ꓪꓴꓸ ꓠꓬ ꓕꓱ ꓡꓱ ꓬꓰ ꓥ꓾ ꓮ ꓟꓶ ꓠꓬ ꓕꓱ ꓡꓱ ꓬꓰ ꓙꓲꓽ ꓟꓽ ꓙꓳ ꓡꓯ꓾ ꓡꓴ ꓗꓶꓸ ꓙꓲꓽ ꓟꓽ ꓙꓳ ꓡꓯ꓾ ꓕꓱ ꓡꓱ ꓬꓰ ꓓꓴ ꓟꓽ ꓥ ꓡꓯ꓿ ꓠꓲ ꓬꓰ ꓟꓶ ꓔꓯ ꓓꓰꓽˍ ꓟ ꓔ ꓟ ꓩꓴ ꓕꓱ ꓟ ꓠꓬ ꓠꓴˍ ꓐꓰ ꓠꓴ ꓞꓲꓼ ꓤ ꓡꓯꓹ ꓤ ꓔꓯ ꓓꓰꓽˍ ꓥꓳ ꓐꓯ꓿ ꓠꓲ ꓬꓰ ꓟꓶ ꓒꓴ ꓟ ꓠꓽ ꓮꓸ ꓔꓲꓸ ꓠꓽ ꓪ ꓡꓰ ꓪ꓿ ꓐꓴ ꓞꓶꓽ ꓖꓶ ꓠꓬꓲꓽ ꓜꓲ ꓟ ꓠꓬꓲꓽ ꓡꓲꓸ ꓜꓲ ꓤ ꓔꓲꓸ ꓪ ꓡꓰ ꓢꓴ ꓥ꓿ ꓕꓲ ꓣꓳ ꓟ ꓔꓯ ꓠꓬꓲꓽ ꓜꓲ ꓖꓶ ꓥ ꓢꓲ ꓖꓳ ꓡꓱ ꓐꓴ ꓞꓶꓽ ꓠꓬꓲꓽ ꓜꓲ ꓪꓴꓸ ꓡꓰ ꓒꓴ ꓖꓶ ꓔꓲꓸ ꓪ꓿ ꓪꓴꓸ ꓡꓰ ꓥ ꓟꓲ ꓖꓳ ꓟ ꓜꓽ ꓗꓹ ꓬꓲ ꓗꓹ ꓫꓵ ꓡꓰ ꓗꓹ ꓛꓲ ꓓꓴ ꓟꓽ ꓙꓳ꓿ ꓔ ꓟ ꓩꓴ ꓓꓰꓽ ꓡ ꓕ ꓔ ꓟ ꓩꓴ ꓠꓬ ꓟꓶ ꓡꓳꓹ ꓯꓼ ꓓꓰꓽˍ ꓟ ꓡꓰ ꓐꓰ ꓥ ꓪ꓿ ꓗꓷ ꓢ ꓠꓹ ꓪ ꓡꓰ ꓔꓳꓸ ꓫꓵꓽ ꓥ꓿ ꓔ ꓟ ꓩꓴ ꓐꓯˍ ꓟ ꓠꓬ ꓪꓴꓸ ꓟ ꓑ ꓠꓷꓼ ꓡ ꓥꓳ ꓐꓯ ꓠꓬ ꓓꓻ ꓡꓰ ꓓꓴ ꓟꓽ ꓙꓳ꓿ ꓡꓯꓼ ꓠꓬꓲ ꓟ ꓠꓽ ꓕꓱ ꓡꓱ ꓠꓽ ꓕꓱ ꓡꓱ ꓪꓵꓽ ꓔꓳ ꓔꓯ ꓜꓽ ꓶꓸ ꓕꓲ ꓓꓳꓽ ꓕꓲ ꓔꓱꓹ ꓡꓱ ꓡꓱ꓿ ꓮ ꓟꓶ ꓛꓲ ꓓꓳ ꓗꓪ ꓙꓳ ꓞꓳ ꓘꓳꓸ ꓗꓪ ꓠꓽ ꓮ ꓑ ꓕꓲ ꓑ ꓕꓲ ꓗꓪ ꓮꓽ ꓘꓶꓸ ꓔꓬ ꓖꓳ ꓗꓪ ꓛꓲ ꓔꓳ ꓠꓹ ꓢꓴ ꓔ ꓟ ꓩꓴ ꓓꓰꓽ ꓢꓴ ꓠꓻ ꓫꓬꓼ ꓢꓲ ꓓꓻ ꓡꓰ ꓢꓴ ꓬꓲ ꓛꓲ ꓓꓴꓽ ꓡꓯꓼ ꓓꓴ ꓔꓱꓹ ꓔꓱꓹ ꓟꓶ ꓔꓱꓹ ꓔꓱꓹ ꓡꓯꓼ ꓞꓳ ꓟꓶꓽ ꓡꓰ ꓔꓳꓸ ꓫꓬꓼ ꓘꓶꓸ ꓙꓳ꓿ ꓕꓲ ꓡꓰ ꓗꓹ ꓬꓲ ꓪꓽ ꓠꓴ ꓒꓴ ꓗꓶꓸ ꓪ ꓡꓰ ꓥ ꓟꓲ ꓜꓽ ꓖꓶ ꓗꓹ ꓟ ꓛꓵꓽ꓿ ꓣꓳ ꓜꓽ ꓟ ꓖꓶ ꓔ ꓟ ꓩꓴ ꓓꓰ꓾ ꓣꓳ ꓖꓶ ꓔ ꓟ ꓩꓴ ꓓꓰ ꓤ ꓢꓴ ꓡꓰ ꓣꓳ ꓔꓯ ꓗꓹ ꓟ ꓛꓵꓽ꓿ ꓣꓳ ꓑ ꓕꓬ ꓡꓰ ꓢꓴ ꓡ ꓟꓽ ꓑꓶꓸ꓿ ꓠꓲꓹ ꓟ ꓫꓸ ꓓꓴ ꓗꓹ ꓟ ꓛꓵꓽ ꓓꓴ ꓓꓽ ꓟ ꓗꓶꓸ ꓢꓲ ꓗꓶꓸ ꓠꓲ꓾ ꓖꓳꓼ ꓢꓲ ꓖꓳꓼ ꓠꓲ꓾ ꓦꓯꓸ ꓢꓲ ꓦꓯꓸ ꓠꓲ꓾ ꓒꓴ ꓧꓪꓸ ꓕꓽ ꓠꓽ ꓠꓲ ꓮ ꓡꓲ ꓡꓰ ꓠꓲ ꓣꓳ ꓜꓶꓻ ꓦꓬꓼ ꓠꓬꓲ ꓗꓪ ꓙꓲ ꓖꓴ ꓟꓽ ꓙꓳ ꓐꓷ ꓐꓯ ꓓꓴ ꓟ ꓬꓲ ꓜꓲ ꓐꓰ ꓮꓽ ꓠꓱ ꓗꓪ ꓥ ꓟꓲ ꓖꓳ ꓡꓱ ꓥꓳ꓿ ꓣꓳ ꓓꓽ ꓒꓴ ꓧꓪ ꓟꓽ ꓪꓴꓸ ꓓꓵꓽ ꓙꓽ ꓚꓱꓹ ꓗꓪ ꓙꓳ ꓢ ꓘꓪ ꓢ ꓟꓲ ꓣꓳ ꓓꓽ ꓟꓸ ꓟꓲ ꓗꓪ ꓥ ꓟꓲ ꓢ ꓘꓪ ꓓꓽ ꓥ ꓣꓳ ꓓꓽ ꓠꓴ ꓮꓸ ꓫꓵ ꓬꓰ ꓟ ꓬꓰ ꓙꓬ ꓐꓯ ꓓꓽ ꓢ ꓘꓪ ꓢ ꓟꓲ ꓠꓯ ꓞꓲꓹ ꓠꓯ ꓕꓳꓽ ꓟ ꓗꓪ ꓧꓪ ꓬꓰ ꓥꓳ꓿ ꓠꓬꓲꓸ ꓟꓲ ꓣꓳ ꓪꓴ-ꓢ ꓤ ꓠꓱ ꓐꓴ ꓒꓴ ꓧꓪ ꓡꓳ ꓧꓪ ꓟ ꓗꓪ ꓥ ꓟꓲ ꓖꓳ ꓡꓱ ꓥꓳ꓿ ꓕꓱ ꓟ ꓠꓬ ꓮꓽ ꓐꓽ ꓮ ꓟ ꓐꓴ ꓟꓴ ꓡ ꓠꓬ ꓮꓽ ꓐꓽ ꓮ ꓟ ꓐꓴ ꓠꓬ ꓟꓽ ꓪ꓿ ꓐꓯ ꓢꓲ ꓠꓬꓲ ꓢ ꓗꓪ ꓢ ꓟꓲ ꓪꓴ-ꓢ ꓟꓽ ꓠꓲꓹ ꓒꓴ ꓠ ꓚꓲ ꓛꓬ ꓗꓳ ꓓꓱ ꓪꓴꓽ ꓤ ꓢꓷꓸ ꓒꓴ ꓧꓪ ꓢꓴˍ ꓟꓲ ꓙꓳ ꓗꓴꓸ ꓪꓴ-ꓢ ꓔꓯ ꓮꓽ ꓘꓶꓸ ꓟꓽ ꓙꓳ ꓒꓵꓽ ꓢꓴ ꓠꓬ ꓢ ꓗꓪ ꓢ ꓟꓲ ꓮꓸ ꓫꓵ ꓮꓸ ꓫꓵ ꓪꓴ-ꓢ ꓟꓽ ꓠꓲꓹ ꓒꓴ ꓫꓵꓽ ꓝꓴꓲ ꓗꓪ ꓚꓳꓸ ꓠꓲ ꓒꓴ ꓧꓪ ꓪꓳ ꓫꓵꓽ ꓬꓲ ꓫꓵꓹ ꓙꓽ ꓟꓲ ꓕꓱ ꓙꓳ ꓗꓴꓸ ꓥ꓿ ꓖꓳ ꓡꓱ ꓫꓵꓽ ꓪꓴ-ꓢ ꓤ ꓠꓱ ꓐꓴ ꓕꓱ ꓡꓱ ꓬꓰ ꓠꓬ ꓣꓳ ꓜꓶꓻ ꓦꓬꓼ ꓠꓬꓲ ꓠꓯꓸꓼ ꓗꓪ ꓣꓱꓽ ꓟꓽ ꓑꓴ꓿ ꓮ ꓡꓲ ꓥ ꓟꓲ ꓣꓳ ꓜꓶꓻ ꓦꓬꓼ ꓠꓬꓲ ꓕꓱ ꓟ ꓫꓸ ꓙꓵ ꓡꓰ ꓓꓴ ꓥ꓿ ꓕꓲ ꓑꓹ ꓟꓽ ꓖꓼ ꓟꓶ ꓡ ꓥ ꓟꓲ ꓮ ꓜ ꓖꓼ ꓟꓶ ꓡ ꓕꓲ ꓠꓬꓲ ꓟ ꓠꓬ ꓡꓲ ꓗꓷ ꓟꓽ ꓓ ꓕꓱ ꓡꓱ ꓗꓹ ꓪ ꓫꓵꓽ ꓥ ꓐꓷ꓿ ꓗꓶꓸ ꓢꓲ ꓗꓶꓸ ꓠꓲꓽ ꓦꓯꓸ ꓢꓲ ꓦꓯꓸ ꓠꓬꓲ ꓣꓳ ꓕꓽ ꓧꓪ ꓟꓶ ꓒꓲꓸ ꓟ ꓡꓰ ꓐꓰ ꓟꓶ ꓝꓲ ꓔꓱꓹ ꓔꓱꓹ ꓬꓰ ꓬꓲ ꓢꓲ ꓒꓽ ꓟꓳꓻ ꓥ ꓟꓲ ꓬꓲ ꓡꓳꓽ ꓑ ꓟꓳꓻ ꓥ ꓟꓲ ꓟꓽ ꓟꓳꓻ ꓥ ꓟꓲ ꓮꓽ ꓙꓵ ꓡꓱꓸ ꓠꓬ ꓠꓲꓹ ꓔꓱꓹ ꓠꓲꓹ ꓓꓰ ꓓꓰꓺ ꓧꓪ ꓒꓴ ꓒꓴ ꓡꓯꓽ ꓡꓯ ꓒꓵꓽ ꓧꓪ ꓗꓹ ꓛꓲ ꓗꓹ ꓢ ꓪꓽ ꓢꓴ ꓐꓽ ꓧꓶ ꓪꓴꓸ ꓡꓰ ꓠꓲꓹ ꓟ ꓢ ꓢ ꓔ ꓤ ꓟꓲꓽ ꓝꓲ ꓢꓴ ꓡꓰ ꓮꓽ ꓘꓶꓸ ꓗꓹ ꓛꓲ ꓥ꓿ ꓣꓳ ꓕꓲ ꓫꓵꓽ ꓫꓵ ꓣꓳ ꓔꓯ ꓟꓲꓽ ꓝꓲ ꓤ ꓠꓬ ꓥꓳ ꓤ ꓠꓬ ꓥꓳ ꓫꓸ ꓪ ꓖꓶ ꓮꓽ ꓘꓶꓸ ꓟꓽ ꓕꓱ ꓟꓷꓽ ꓠꓷꓹ ꓤ ꓖꓶ ꓔꓵꓽ ꓔꓵꓽ ꓔꓲ ꓔ ꓤ ꓝꓲ ꓢꓴ ꓟ ꓡꓰ ꓗꓹ ꓟꓽ ꓛꓵ꓿ ꓣꓳ ꓖꓶ ꓗꓹ ꓟꓽ ꓛꓵ ꓠꓯ ꓥ ꓬꓲ ꓢꓴ ꓟ ꓖꓶ ꓗꓹ ꓟꓽ ꓛꓵ ꓥ ꓡꓯ꓿ ꓐꓽ ꓧꓶ ꓐꓽ ꓧꓶ ꓔ ꓤ ꓠꓽ ꓝꓲ ꓢꓴ ꓟ ꓡꓰ ꓮꓽ ꓘꓶꓸ ꓗꓹ ꓛꓲ ꓖꓪ ꓬꓲ ꓢꓴ ꓟ ꓡꓰ ꓠꓲ ꓠꓲꓹ ꓟ ꓢ ꓶꓻ ꓟ ꓡꓰ ꓮꓽ ꓘꓶꓸ ꓟꓽ ꓡꓰ꓿ ꓮꓽ ꓘꓶꓸ ꓟꓶꓽ ꓞ ꓞꓹ ꓟ ꓡꓰ ꓠꓲ ꓚꓬꓹ ꓟꓽ ꓟꓶ ꓗꓹ ꓛꓲ ꓠꓬ ꓜꓲ ꓠꓲ ꓟꓶꓽ ꓞ ꓞꓹ ꓓꓴ ꓟ ꓡꓰ ꓟꓽ ꓞꓹ ꓬꓲ ꓗꓴ ꓕꓲ ꓡꓲ ꓗ ꓡꓳ꓿ ꓪꓴꓸ ꓡꓰ ꓤꓲ ꓗꓹ ꓛꓲ ꓛꓲ ꓗꓪ ꓚꓬꓴ ꓠꓲ ꓪ ꓙꓽ ꓪ ꓓꓳꓽ ꓟ ꓠꓬ ꓣꓱꓽ ꓡꓰ ꓣꓱꓽ ꓪ꓿ ꓪꓴ-ꓢ ꓡꓰ ꓗꓹ ꓛꓲ ꓣꓳ ꓡꓰ ꓗꓹ ꓛꓲ ꓬꓲ ꓡꓳꓽ ꓑ ꓡꓰ ꓗꓹ ꓛꓲ ꓮꓽ ꓘꓶꓸ ꓗꓹ ꓛꓲ꓿ ꓕꓱ ꓟ ꓠꓬ ꓣꓳ ꓦ ꓡꓱ ꓢꓴ ꓐꓴ ꓒꓴ ꓧꓪ ꓡꓳ ꓧꓪ ꓚꓱꓹ ꓠꓽ ꓠꓲ ꓕꓱ ꓡꓱ ꓠꓲꓹ ꓔꓱꓹ ꓠꓲꓹ ꓓꓰ ꓓꓰ ꓪꓴ-ꓢ ꓟꓲꓽ ꓙꓬ ꓥ ꓟꓲ ꓞꓳ ꓤ ꓟꓲꓽ ꓙꓬ ꓥ ꓟꓲ ꓮꓽ ꓙꓵ ꓡꓱꓸ ꓠꓲꓹ ꓒꓴ ꓗꓹ ꓛꓲ ꓓꓴ ꓠꓯꓸꓼ ꓗꓪ ꓒꓴ ꓧꓪ ꓕꓯ ꓳꓸ ꓟ ꓠꓬ ꓠꓴ ꓐꓱ ꓥꓪ ꓐꓱ ꓣꓱꓽ ꓬꓯꓼ ꓟ ꓒꓴ ꓤ ꓫꓵ ꓤ ꓒꓬꓱꓼ ꓡ꓿ ꓮꓸ ꓫꓵ ꓗꓪ ꓥ ꓟꓲ ꓣꓱꓽ ꓑꓴˍ ꓟ ꓣꓱꓽ ꓑꓴˍ ꓟ ꓐꓯ ꓥꓳ ꓐꓯ ꓠꓬ ꓮꓽ ꓠꓱ ꓟꓶꓽ ꓛꓵꓽ ꓟ ꓔꓯ ꓫꓪ ꓧꓶꓽ ꓕꓲ ꓡꓯꓼ ꓚꓳꓹ ꓤ ꓙꓳˍ ꓟ ꓡꓰ ꓐꓰ ꓗꓹ ꓥ꓿ ꓮ ꓠꓬꓲ ꓞꓲ ꓕꓲ ꓕꓲ ꓦ ꓐ ꓟ ꓠꓽ ꓥꓪꓽ ꓦ ꓑ ꓛꓲ ꓮꓽ ꓓꓲꓽ ꓙꓳˍ ꓠꓴ ꓟ ꓮ ꓐꓶ ꓮ ꓟꓶ ꓖꓶ ꓥꓪꓽ ꓞꓲ ꓒꓯꓼ ꓛꓲ ꓓꓰ ꓙꓳˍ ꓢꓲꓽ ꓐꓷ ꓦ ꓐ ꓞꓰꓹ ꓖꓶ ꓐꓯ ꓥꓳꓽ ꓟ ꓮ ꓡꓲ ꓓꓵꓽ ꓙꓽ ꓟꓶ ꓟꓶˍ ꓟꓲ ꓗ ꓡ ꓗꓴꓸ ꓥ꓿ ꓕꓱ ꓡꓰ ꓗꓹ ꓟ ꓑꓶꓸ ꓓꓴ ꓬꓲꓼ ꓤ ꓠꓬꓲ ꓤ ꓐꓴ ꓣꓳ ꓪꓴ-ꓢ ꓤ ꓠꓱ ꓠꓽ ꓟꓲ ꓠꓯ ꓗꓪ ꓢꓯꓸ ꓔꓯ ꓕꓽ ꓢꓯꓼ ꓕꓵꓼ ꓠ ꓗꓹ ꓒꓴ ꓧꓪ ꓠ ꓔ ꓥꓳ꓿ ꓖꓳ ꓡꓱ ꓥ ꓟꓲ ꓮꓸ ꓫꓵ ꓗꓪ ꓥ ꓟꓲ ꓞꓳ ꓤ ꓟꓲꓽ ꓙꓬ ꓪꓴ-ꓢ ꓟꓲꓽ ꓙꓬ ꓮꓽ ꓙꓵ ꓡꓱꓸꓼ ꓠꓬ ꓠꓲꓹ ꓔꓱꓹ ꓠꓲꓹ ꓓꓰˍ ꓟ ꓗꓪ ꓧꓪꓸ ꓕꓯ ꓠꓬ ꓣꓳ ꓜꓶꓻ ꓦꓬꓼ ꓠꓬꓲ ꓗꓪ ꓥ ꓟꓲ ꓗꓹ ꓛꓲ ꓙꓳ ꓢ ꓚꓱꓹ ꓪꓴ-ꓢ ꓡꓰ ꓣꓳ ꓐꓱ ꓶ ꓤ ꓫꓱꓹ ꓤ ꓧꓳꓽ ꓖꓶ ꓡ ꓗꓴꓸ ꓥ꓿ ꓟꓽ ꓥ ꓢꓲ ꓠꓬꓲ ꓣꓳ ꓠꓬ ꓘꓳꓽ ꓘꓳꓽ ꓠꓯ ꓠꓯ ꓚꓵ ꓢꓲ ꓚꓵ ꓠꓬꓲ ꓒꓯꓹ ꓢꓲ ꓑꓯ ꓠꓬꓲ ꓖꓳꓼ ꓢꓲ ꓖꓳꓼ ꓠꓲ ꓕꓱ ꓡꓱ ꓧꓪ ꓥꓳ ꓐꓯ ꓥꓳ ꓐꓯ ꓠꓬ ꓞꓳ ꓤ ꓡꓰ ꓠꓲꓹ ꓣꓳ ꓔꓯ ꓙꓱꓽ ꓡ꓿ ꓥ ꓒꓴ ꓕꓲ ꓒꓵꓽ ꓟ ꓬꓲ ꓠꓲ ꓒꓯꓼ ꓬꓲ ꓪ ꓐꓯ ꓪ꓿ ꓳ ꓟ ꓡꓰ ꓱꓽ ꓠꓱ ꓠ ꓱꓽ ꓠꓱ ꓟ ꓡꓰ ꓣꓳ ꓔꓯ ꓶꓻ ꓡ꓿ ꓕꓱ ꓡꓱ ꓗꓷ ꓡ ꓕꓯ ꓣꓳ ꓜꓶꓻ ꓣꓳ ꓦꓬꓼ ꓠꓬꓲ ꓗꓪ ꓒꓴ ꓠꓽ ꓪ ꓚꓬꓹ ꓐꓯ ꓖꓶ ꓠꓯ ꓞꓲꓼ ꓦꓬꓻ ꓖꓰ ꓠ ꓡꓳ꓿ ꓧꓳꓸ ꓬꓰ ꓠꓯ ꓞꓲꓼ ꓦꓬꓻ ꓠꓬꓲꓽ ꓢ ꓦꓬꓼ ꓔ ꓠ ꓡꓳ꓿ ꓒꓴ ꓟ ꓪꓴꓸ ꓗꓪ ꓖꓳ ꓡꓱ ꓪ ꓞꓲ ꓠꓬ ꓕꓲ ꓕꓲ ꓦ ꓐ ꓟ ꓔꓯ ꓪꓳꓼ ꓐꓯ ꓖꓪ ꓔꓯꓹ ꓩꓴ ꓡꓰ ꓖ꓾ ꓖꓪ ꓕꓲ ꓫꓵꓽ ꓗꓷ ꓡꓰ ꓪ ꓠꓬ ꓕꓲ ꓫꓵꓽ ꓗꓷ ꓪ ꓖꓪ ꓞꓳ ꓩꓴ ꓡꓰ ꓖ꓿ ꓪꓴꓸ ꓡꓰ ꓣꓱꓽ ꓟꓽ ꓑꓴˍ ꓟ ꓬꓲ ꓫꓵꓹ ꓙꓵꓽ ꓟꓲ ꓓꓳ ꓡ ꓗꓴꓸ ꓥ꓿ ꓮ ꓡꓲ ꓥ ꓟ ꓑꓶꓸ ꓓꓴ ꓠꓬꓲꓸ ꓟꓲ ꓦ ꓡꓱ ꓢꓴ ꓐꓴ ꓪꓴ-ꓢ ꓤ ꓠꓱ ꓐꓴ ꓠꓽ ꓮ ꓡꓲ ꓥ ꓟꓲ ꓒꓴ ꓕꓱ ꓟ ꓟꓽ ꓙꓳˍ ꓕꓯ ꓠꓬ ꓪꓴ-ꓢ ꓟꓬꓽ ꓟꓲ ꓬꓰ ꓟꓽ ꓠꓸ ꓓꓴ ꓟ ꓥꓳ꓿ ꓮꓽ ꓡꓳ ꓒꓴˍ ꓟꓲ ꓗꓶꓸ ꓟꓽ ꓠ꓾ ꓶꓼ ꓓꓳ ꓫꓱꓹ ꓓꓳˍ ꓟꓲ ꓗꓪˍ ꓟꓲ ꓔ ꓙ ꓟꓽ ꓠ꓿ ꓪꓴꓸ ꓠꓬꓲ ꓒꓴ ꓧꓪ ꓟ ꓗꓪ ꓠꓬ ꓦ ꓡꓱ ꓐꓳ ꓐꓳ ꓡꓰ ꓪꓴ-ꓢ ꓟꓲꓽ ꓙꓬ ꓞꓳ ꓤ ꓟꓲꓽ ꓙꓬ ꓗꓪ ꓠꓲꓹ ꓔꓱꓹ ꓠꓲꓹ ꓓꓰ ꓓꓰ ꓬꓰ ꓢꓲ ꓠꓬꓲ ꓧꓪ ꓢꓲ ꓠꓬꓲ ꓣꓳ ꓠꓬ ꓧꓪꓽ ꓗꓴ ꓓꓵꓽ ꓡꓰ ꓔꓬ ꓢ ꓝꓲ ꓦ ꓕꓲ ꓒꓳꓹ ꓗꓪ ꓡꓰ ꓟꓬꓽ ꓟꓬꓹ ꓬꓰ ꓪ ꓡꓰ ꓝꓲ ꓐꓯ ꓢꓲ ꓠꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿